ꓙꓲ-ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓟꓳꓼ ꓡꓳ ꓙꓵꓹ ꓕꓱ ꓟ ꓠꓯꓸꓼ ꓗꓪ ꓬꓲ ꓪꓴꓸ ꓕꓲ ꓘꓶꓽ ꓜꓽ ꓟ ꓠꓽ ꓠꓲ ꓮꓸ ꓔꓯ ꓢꓯꓼ ꓖꓶ ꓓꓴ ꓕꓲ ꓟ ꓕꓲ ꓘꓶꓽ ꓐꓯ ꓠꓲ ꓪꓴꓸ ꓟꓽ ꓟꓸ ꓟꓲꓽ ꓖꓶ ꓟꓽ ꓥ ꓢꓲ꓿ ꓠꓬꓲ ꓟꓲ ꓣꓳ ꓕꓱ ꓗꓪ ꓐꓳ ꓠꓬꓲ ꓗꓪ ꓪꓽ ꓘꓴ ꓜꓽ ꓔ ꓔꓬ ꓢꓴ ꓥ ꓠꓬ ꓛꓲ ꓟꓽ ꓡꓳ ꓒꓱ ꓗꓪ ꓟꓲꓽ ꓣꓱꓽ ꓢꓲ ꓠꓲ ꓬꓲ ꓘꓳꓼ ꓖꓽ ꓡꓯꓼ ꓖꓽ ꓙꓵꓽ ꓬꓰ ꓔꓬ ꓢꓴ ꓐꓴ ꓠꓽ ꓠꓲ ꓮ ꓡꓲ ꓥ ꓟꓲ ꓕꓱ ꓗꓪ ꓪꓽ ꓘꓴ ꓜꓽ ꓟ ꓐꓲ ꓕꓲ ꓡꓲ ꓟꓲꓽ ꓙ ꓟ ꓕꓶꓻ ꓔꓯ ꓥ ꓟꓲ ꓥ ꓖꓶ ꓠꓲ ꓕꓱ ꓗꓪ ꓠꓴ ꓪꓽ ꓜꓽ ꓚ ꓜꓴ ꓟ ꓗꓪ ꓥ ꓖꓶ ꓠꓲ ꓮ ꓔꓯ ꓔꓯ ꓔ ꓗꓹ ꓠꓲ ꓥ ꓔꓯ ꓖꓶ ꓕꓲ ꓜꓴ ꓤ ꓗꓪ ꓓꓵꓽ ꓝꓲ ꓡꓯ ꓕꓱ ꓡꓱ ꓐꓯ ꓤ꓿ ꓮꓸ ꓫꓵ ꓪꓴꓸ ꓠꓬꓲ ꓥ ꓐꓯ ꓕꓯ ꓕꓱ ꓗꓪ ꓧꓳꓹ ꓡꓯꓽ ꓧꓳꓹ ꓟ ꓐꓰ ꓪꓽ ꓡꓯꓽ ꓧꓳꓹ ꓟ ꓪꓰ ꓤ ꓠꓬ ꓪꓰ ꓤ ꓕꓲ ꓫꓵꓽ ꓔꓲ ꓥ꓿ ꓦ ꓐ ꓕꓲ ꓟ ꓟ ꓔꓬ ꓢꓴ ꓠꓽ ꓠꓲ ꓪꓰ ꓤ ꓥꓳ꓿ ꓖꓳ ꓡꓱ ꓥ ꓟꓲ ꓬꓲ ꓘꓳꓼ ꓔꓬ ꓢꓴ ꓠꓽ ꓠꓲ ꓣꓳ ꓕꓲ ꓠꓲꓹ ꓕꓲ ꓪꓺꓼ ꓟ ꓘꓴ ꓜꓲ ꓞꓳ ꓗꓪ ꓟ ꓬꓲꓼ ꓤ ꓠꓬꓲ ꓤ ꓕꓱ ꓡꓱ ꓗ ꓡꓳ ꓫꓵꓽ ꓥ꓿ ꓪꓴꓸ ꓠꓬꓲ ꓕꓲ ꓘꓳꓼ ꓠꓬꓲ ꓘꓳꓼ ꓛꓲ ꓔꓬ ꓠ ꓔ ꓕꓽ ꓠꓽ ꓮ ꓡꓲ ꓐꓯ ꓖꓶ ꓠꓴ ꓖꓶ ꓕꓲ ꓖ ꓤ ꓗꓪ ꓓꓵꓽ ꓢꓲ ꓠꓲ ꓟꓲꓽ ꓙ ꓢꓴ ꓔꓯ ꓟ ꓥ ꓟꓲ ꓠꓴ ꓟꓲ ꓥ ꓟꓲ ꓖꓳ ꓗꓪ ꓓꓻ ꓝꓲ ꓐꓱ ꓫꓵꓽ ꓥ꓿ ꓮꓸ ꓫꓵ ꓪꓴꓸ ꓠꓬꓲ ꓠꓴ ꓔꓯ ꓮꓸ ꓫꓵ ꓮꓸ ꓫꓵ ꓮ ꓡꓲ ꓬꓰ ꓟ ꓠ ꓢꓯꓼ ꓦ ꓟꓽ ꓓ ꓔꓳꓹ ꓜꓳꓽ ꓡ ꓟ ꓕꓲ ꓧꓪꓸ ꓕꓲ ꓧꓪꓸ ꓙꓳ ꓗꓴ ꓠꓴ ꓢ ꓢ ꓖꓰ ꓚꓪ ꓖꓶ ꓢꓴ ꓠꓲ ꓗꓷ ꓢ ꓙꓳ ꓕꓳ ꓙꓵꓽ ꓥ ꓪꓴꓽ ꓡ ꓗꓴ ꓮ ꓡꓲ ꓠꓽ ꓮ ꓡꓲ ꓔꓳꓹ ꓜꓳꓽ ꓡ ꓟ ꓦꓬꓼ ꓠꓬꓲ ꓗꓪ ꓛꓲ ꓟ ꓘꓳꓼ ꓠꓬ ꓡꓯꓼ ꓟ ꓠꓽ ꓐꓯˍ ꓟ ꓡꓰ ꓐꓰ ꓕꓲ ꓦꓲ ꓡ ꓞꓳ ꓢꓴ ꓠꓬ ꓮ ꓡꓲ ꓖꓶ ꓔꓱꓹ ꓠꓬꓲ ꓙ ꓧꓳꓹ ꓖꓳ ꓫꓵꓽ ꓬꓲ ꓟꓸ ꓟꓲ ꓙꓳˍ ꓥ꓿ ꓟꓽ ꓥ ꓢꓲ ꓠꓲ ꓚ ꓡꓲ ꓟꓽ ꓚ ꓕꓲ ꓘꓳꓼ ꓠꓬꓲ ꓘꓳꓼ ꓠꓬꓹ ꓖꓶ ꓠꓲ ꓮ ꓡꓲ ꓬꓲ ꓗꓴꓸ ꓪꓽ ꓡꓰ ꓐꓯ ꓠꓲ ꓬꓲ ꓗꓴꓸ ꓪꓽ ꓡꓰ ꓔ ꓕꓽ ꓠꓽ ꓠꓲ ꓠꓲꓹ ꓟ ꓟ ꓕꓲ ꓗꓪ ꓮꓽ ꓘꓶꓹ ꓕꓲ ꓡꓰ ꓜꓳꓼ ꓡ ꓟꓽ ꓠꓸ ꓟ ꓑꓶꓸ ꓓꓴ ꓥ꓿ ꓧꓪ ꓠꓯꓼ ꓡꓰ ꓖꓶ ꓟꓽ ꓘ ꓡ꓿ ꓖꓳ ꓡꓱ ꓠꓬ ꓮ ꓡꓲ ꓕꓲ ꓣꓳ ꓥ ꓟꓲ ꓠꓬꓲ ꓤ ꓠꓬꓲ ꓟ ꓐꓴ ꓢ ꓤ ꓢ ꓟ ꓐꓴ ꓪꓴꓸ ꓡꓰ ꓟꓲꓽ ꓙꓳ ꓡ ꓕꓽ ꓮ ꓡꓲ ꓖꓶ ꓥ ꓖꓶ ꓛꓲ ꓟꓽ ꓗꓪ ꓠꓽ ꓠꓬꓲꓽ ꓢ ꓡꓲ ꓘꓳꓼ ꓔꓲ ꓔꓬ ꓓꓴ ꓥ ꓥ ꓛꓲ ꓶꓻ ꓥ ꓐꓯ ꓕꓽ ꓠꓽ ꓕꓲ ꓗꓪ ꓓꓵꓽ ꓡ ꓟ ꓬꓲꓼ ꓤ ꓠꓬꓲ ꓤ ꓗꓳ ꓡꓳ ꓗꓪ ꓕꓱ ꓡꓱ ꓓꓵꓽ ꓢꓲ ꓠꓲ ꓪꓴ-ꓢ ꓟꓲꓽ ꓗꓪ ꓟꓲ ꓕꓲ ꓛꓳꓼ ꓤ ꓚ ꓟ ꓟꓲ ꓪꓴ-ꓢ ꓟꓲꓽ ꓥꓳ ꓥ꓾ ꓪꓴ-ꓢ ꓟꓲꓽ ꓗꓪ ꓟꓲ ꓕꓲ ꓛꓳꓼ ꓬꓲ ꓕꓽ ꓪ ꓜꓲ ꓐꓲ ꓜꓲꓼ ꓥ ꓐꓯ ꓓꓴ ꓟ ꓕꓱ ꓡꓱ ꓬꓲ ꓪꓴꓸ ꓕꓲ ꓘꓶꓽ ꓕꓱ ꓡꓱ ꓢꓯꓼ ꓖꓶ ꓓꓴ ꓟ ꓥ ꓪ ꓟꓽ ꓥ ꓕꓽ ꓠꓽ ꓠꓲ ꓠꓴ ꓗꓪ ꓠꓬꓹ ꓟꓽ ꓢꓷꓸ ꓠꓴ ꓟꓲꓽ ꓥ ꓟꓽ ꓢꓷꓸ ꓥ ꓟꓲꓽ ꓠꓴ ꓟꓽ ꓢꓷꓸ ꓕꓽ ꓠꓽ ꓠꓲ ꓪꓰ ꓤ ꓗ ꓡ ꓪ꓾ ꓐꓶꓽ ꓒ ꓡ ꓞꓳ ꓗ ꓡ ꓕꓯ ꓮꓸ ꓫꓵ ꓮꓸ ꓫꓵ ꓗ ꓡ ꓥ ꓟꓬꓽ ꓟꓬꓽ ꓫꓵ ꓗꓪ ꓘꓶꓻ ꓡꓶꓽ ꓓꓴ ꓙꓳ꓿ ꓪꓴꓸ ꓡꓰ ꓔ ꓟ ꓑꓶꓸ ꓓꓴ ꓡꓰ ꓕꓲ ꓠꓲꓹ ꓕꓲ ꓪꓺꓼ ꓥ ꓖꓶ ꓠꓲ ꓬꓲ ꓘꓳꓼ ꓔꓲ ꓠꓬꓹ ꓠ ꓔ ꓪꓳ ꓐꓯ ꓕꓽ ꓠꓽ ꓠꓲ ꓪꓴꓸ ꓟ ꓖꓳ ꓟ ꓪꓴꓸ ꓡꓰ ꓓꓵꓽ ꓙ ꓦ ꓓꓴ ꓬꓰ ꓡꓯ ꓐꓯ ꓓꓴ ꓟ ꓮ ꓟꓶ ꓠꓬꓲꓸ ꓟꓲ ꓟꓳꓼ ꓡꓳ ꓗꓪ ꓙꓻ ꓡꓯꓽ ꓘꓳ ꓠꓲꓹ ꓫꓸ ꓟ ꓠꓬ ꓙꓵꓻ ꓢꓴ ꓑꓯꓹ ꓟꓶ ꓚꓱꓹ ꓐꓯ ꓢꓲ ꓠꓲ ꓙꓻ ꓡꓯꓽ ꓘꓳ ꓙꓰ ꓓꓴ ꓥ ꓪ꓿ ꓣꓳ ꓙꓵꓻ ꓢꓴ ꓟꓸ ꓟꓲ ꓧꓪ ꓔꓴ ꓠꓬ ꓡꓴꓽ ꓘꓹ 19 ꓕꓱ 29꓾ 38 ꓝꓲ꓿ ꓡꓴꓽ ꓘꓹ ꓕꓳ ꓶ 19 ꓕꓱ 29 ꓗꓪ ꓐꓰ 38 ꓝꓲ ꓗꓪ ꓛꓲ ꓥ ꓪ꓿ ꓥ ꓕꓲ ꓝꓲ ꓕꓳ ꓶ ꓮꓽ ꓙꓵ ꓢꓴ ꓧꓪ ꓔ ꓢꓲ ꓠꓬ ꓠꓴ ꓪꓽ ꓮꓽ ꓙꓵ ꓢꓴ ꓕꓲ ꓝꓲ ꓥ ꓕꓲ ꓝꓲ ꓠꓴ ꓪꓽ ꓕꓲ ꓝꓲ ꓵ ꓡꓯ꓿ ꓡꓴꓽ ꓘꓹ 19 ꓕꓱ 29 ꓝꓲ 38 ꓝꓲ ꓗꓪ ꓛꓲ ꓥ ꓟꓶ ꓕꓯ ꓵ ꓥꓳ꓿ ꓬꓰ-ꓢꓴ ꓙꓱ-ꓣꓴ-ꓢ-ꓡꓱ ꓗꓪ ꓓꓯ ꓙꓰˍ ꓟ ꓬꓲ ꓠꓬ ꓐꓱ-ꓒ-ꓖꓷˍ ꓐꓰ ꓐꓱ-ꓕ-ꓠꓲ ꓗꓪ ꓠꓶꓽ ꓡ ꓢꓲ ꓮꓽ ꓛꓬ ꓪꓽ ꓚꓲ ꓟꓬꓱ ꓔ ꓟ ꓪꓽ ꓚꓲ ꓗꓪ ꓛꓲ ꓡ ꓕꓯ ꓬꓲ ꓡꓰ ꓬꓲ ꓔꓯ ꓛꓳ ꓢꓴ ꓢꓴ ꓛꓳꓽ ꓒꓯꓹ ꓠꓬꓲꓽ ꓣꓳ ꓔꓯ ꓝꓲ ꓩꓴ ꓗꓷ ꓢꓲ ꓮꓽ ꓟ ꓡꓰ ꓠꓴ ꓪꓽ ꓔꓯ ꓮꓸ ꓫꓵ ꓪꓴꓸ ꓠꓬꓲ ꓕꓳ ꓡ ꓟꓴꓽ ꓔꓯ ꓒꓶꓸ ꓡ ꓐꓰ ꓠ ꓠꓬꓲ ꓡ ꓠꓬ ꓢꓲ ꓒꓽ ꓣꓱꓽ ꓬꓯꓼˍ ꓡꓳ ꓐꓯ ꓖꓶ ꓐꓯˍ ꓡꓳ꓿ꓬꓲ ꓪꓽ ꓠꓬ ꓕꓳ ꓡ ꓟꓴꓽ ꓤ ꓔꓯ ꓒꓶꓻ ꓔꓬ ꓕꓯ ꓬꓲ ꓢꓲ ꓒꓽ ꓐꓴ ꓡꓰ ꓬꓲ ꓪꓽ ꓔꓯ ꓠꓴ ꓪꓽ ꓠꓬ ꓮꓸ ꓫꓵ ꓪꓴꓸ ꓠꓬꓲ ꓕꓳ ꓡ ꓟꓴꓽ ꓔꓯ ꓒꓶꓸ ꓡ ꓐꓯˍ ꓡꓳ꓿ ꓬꓰ-ꓢꓴ ꓔꓬ ꓗꓪ ꓢꓲ ꓛꓲ ꓡ ꓠꓬ ꓕꓳ ꓡ ꓟꓴꓽ ꓕꓯꓽ ꓢꓲ ꓗꓪ ꓬꓲ ꓪꓽ ꓚꓲꓸ ꓛꓬ ꓐꓴ ꓞꓶꓽ ꓘꓳꓽ ꓖꓶ ꓢꓲ ꓬꓰ-ꓢꓴ ꓔꓯ ꓜꓶꓽ ꓝꓲˍ ꓡꓳ꓿ ꓖꓳ ꓡꓱ ꓢꓲ ꓬꓲ ꓠꓬ ꓮꓽ ꓛꓬ ꓪꓽ ꓚꓲ ꓔꓯꓹ ꓗꓪ ꓬꓯꓼ ꓙꓰ ꓔꓬ ꓕꓯ ꓛꓳ ꓢꓴ ꓢꓴ ꓛꓳꓽ ꓒꓯꓹ ꓐꓴ ꓬꓲ ꓜꓴ ꓬꓲ ꓟꓯꓼ ꓠꓬ ꓬꓲ ꓪꓽ ꓟꓳꓻ ꓗꓷ ꓟ ꓪꓽ ꓠꓬꓲˍ ꓟ ꓟꓲꓽ ꓑꓶꓸ ꓓꓴ ꓗꓹ ꓛꓲ ꓠꓬꓲ ꓢꓯꓼ ꓓꓽ ꓟ ꓡꓰ ꓪꓴ-ꓢ ꓔꓯ ꓫꓱꓸ ꓖꓶ ꓪꓴꓸ ꓔꓴˍ ꓡꓳ꓿ ꓥ ꓪ꓿ ꓟ-ꓕꓲ 21 ꓕꓱ 9 ꓝꓲꓸ ꓗꓪ ꓠꓬ ꓦꓳ-ꓢ-ꓠ ꓦꓳ-ꓢ-ꓠ ꓢꓲ ꓒꓽ ꓟꓲ ꓗꓪ ꓐꓰ ꓡꓻ ꓢꓴ ꓠꓬ ꓶꓼ ꓙꓳ ꓫꓱꓹ ꓙꓳ ꓝꓲ ꓐꓯ ꓢꓲ ꓠꓲ ꓐꓯ꓿ ꓦꓳ-ꓢ-ꓠ ꓐꓯˍ ꓟ ꓬꓲ ꓟꓸ ꓟꓲ ꓡꓶꓸ ꓓꓳ ꓡ ꓠꓬ ꓚꓬꓴ ꓙ ꓢꓴ ꓚꓬꓴ ꓙ ꓢꓴ ꓥꓪ ꓠꓴꓽ ꓔꓯ ꓚꓬꓴ ꓙ ꓢꓴ ꓡ ꓪ ꓐꓯˍ ꓟ ꓬꓲ ꓟꓸ ꓟꓲ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓓꓰ ꓗꓪ ꓕꓳ ꓡ ꓟꓴˍ ꓐꓰ ꓬꓰ-ꓢꓴ ꓟꓸ ꓟꓲ ꓗꓪ ꓐꓰ ꓙꓻ ꓡꓯꓽ ꓘꓳˍ ꓕꓯ ꓦꓬꓼ ꓪꓴꓸ ꓬꓰ-ꓢꓴ ꓡꓰ ꓝꓲˍ ꓟ ꓐꓱ ꓒ ꓖꓶˍ ꓐꓰ ꓐꓱ-ꓕ-ꓠꓲ ꓗꓪ ꓛꓲ ꓡ ꓕꓯ ꓝꓲ ꓓꓴ ꓠꓬꓲꓽ ꓣꓳ ꓝꓲ ꓩꓴ ꓗꓷ ꓢꓲ ꓠꓲ ꓢꓲ ꓟꓶ ꓓꓴꓽ ꓗꓪ ꓞꓳꓹ ꓦ ꓟ ꓕꓳ ꓡ ꓟꓳꓼ ꓤ ꓔꓯ ꓒꓶꓻ ꓔꓯꓹ ꓡꓯ ꓐꓯ ꓕꓯ ꓮ ꓠꓯ ꓟꓸ ꓒꓽꓳ ꓬꓲ ꓢꓲ ꓒꓽ ꓡꓰ ꓣꓳ ꓔꓯ ꓞꓳ ꓘꓴꓽ ꓐꓯ ꓡ ꓐ ꓟꓽ ꓒꓶꓻ ꓔꓯꓹ ꓙꓰ ꓝꓲ ꓡ ꓓꓴ ꓥ ꓐꓯ ꓕꓯ ꓟꓽ ꓛꓵ꓿ ꓬꓲ ꓢꓲ ꓒꓽ ꓡꓰ ꓠ ꓠꓬꓲ ꓡ ꓕꓯ ꓥꓪ ꓠꓴꓽ ꓢꓲ ꓒꓽ ꓣꓱꓽ ꓬꓰˍ ꓡꓳ ꓕꓱ ꓡꓱ ꓐꓯ ꓖꓶ ꓐꓯ ꓕꓯ ꓬꓰ-ꓢꓴ ꓟꓲ ꓗꓪ ꓐꓰ ꓕꓳ ꓡ ꓟꓳꓼ ꓒꓶꓻ ꓡꓰ ꓪ꓿ ꓒꓶꓻ ꓗꓷ ꓕꓯ ꓬꓲ ꓢꓲ ꓒꓽ ꓠꓲ ꓥ ꓕꓳ ꓡ ꓟꓳꓼ ꓟ ꓔꓯ ꓮ ꓡꓲ ꓬꓰˍ ꓥ ꓕꓱ ꓡꓱ ꓐꓯˍ ꓡ ꓪ꓿ ꓥ ꓠꓴꓽ ꓢꓲ ꓒꓽ ꓣꓱꓽ ꓬꓯꓼˍ ꓐꓳ ꓐꓯ ꓕꓯ ꓳ ꓐꓯ ꓢꓲ ꓖꓰ ꓢꓲ ꓖꓰ ꓕꓱ ꓡꓱ ꓐꓯˍ ꓡ꓿ ꓬꓰ-ꓢꓴ ꓣꓱꓽ ꓬꓯꓼˍ ꓡꓳ ꓐꓯ ꓕꓽ ꓮꓸ ꓫꓵ ꓡꓰ ꓗꓽ ꓔ ꓟꓽ ꓐ ꓡ꓿ ꓬꓲ ꓢꓲ ꓒꓽ ꓠꓲ ꓥ ꓟꓲ ꓢꓲ ꓖꓰ ꓝꓲ ꓡ ꓟ ꓔꓯ ꓣꓳ ꓢꓷꓸ ꓟꓶ ꓓꓻˍ ꓥ꓿ ꓥ ꓡꓳ꓿ ꓬꓲꓼ ꓤ ꓠꓬꓲ ꓤ ꓐꓴ ꓬꓲ ꓪꓴꓸ ꓕꓲ ꓘꓶꓽ ꓗꓪ ꓙꓻ ꓡꓯꓽ ꓘꓳˍ ꓕꓯ ꓕꓳ ꓡ ꓟꓳꓼ ꓒꓶꓻ ꓢꓴ ꓕꓲ ꓜꓴꓻ ꓟ ꓕꓳ ꓡ ꓟꓳꓼ ꓒꓶꓻˍ ꓟ ꓠꓬ ꓬꓰ-ꓢꓴ ꓝꓲ ꓓꓴ ꓠꓬꓲ ꓣꓳ ꓛꓳꓽ ꓒꓯꓹ ꓬꓰ-ꓢꓴ ꓔꓯ ꓛꓳ ꓢꓴ ꓢꓴ ꓠꓬꓲ ꓣꓳ ꓕꓱ ꓟ ꓝꓲ ꓩꓴ ꓗꓷ ꓕꓯ ꓬꓲ ꓡꓲ ꓒꓶꓻ ꓔꓬ ꓟ ꓔꓯ ꓗꓽ ꓔ ꓟꓽ ꓐ ꓡ꓿ ꓬꓲ ꓢꓲ ꓒꓽ ꓟꓲ ꓗꓽ ꓔ ꓟꓽ ꓐ ꓡ꓿ ꓠꓬꓲꓸ ꓟꓲꓽ ꓟꓲ ꓠꓯ ꓞꓳ ꓤ ꓠꓬ ꓕꓳ ꓡ ꓟꓳꓼ ꓡꓰ ꓐꓰ ꓥ ꓪ꓿ ꓢꓲ ꓟꓶ ꓓꓴꓽ ꓗꓪ ꓞꓳ ꓠꓷꓼ ꓦ ꓟ ꓣꓳꓽ ꓟ ꓕꓳ ꓶ 7 ꓕꓱ 24꓾ 25 ꓝꓲꓸ ꓗꓪ ꓡꓳꓸ ꓠꓬ ꓕꓯ ꓢ-ꓓꓯ ꓠꓲ ꓣꓳ ꓔꓯ ꓮꓸ ꓓꓯ ꓗꓪ ꓐꓰ ꓞꓳꓹ ꓟꓶ ꓡꓰˍ ꓟ ꓫꓵꓻˍ ꓟ ꓫꓵꓻ ꓟꓳ ꓫꓵꓻ ꓟꓳ ꓬꓲ ꓛꓵꓽ ꓞꓲꓼ ꓠꓬꓲˍ ꓟ ꓕꓱ ꓡꓱ ꓡꓯꓼ ꓟꓰ ꓢꓲ ꓞꓳꓹ ꓔꓽ ꓦ ꓢꓲ ꓡꓳ ꓘꓳꓽ ꓡꓳ ꓐ ꓔꓯꓹ ꓶꓻ ꓦ ꓕꓲ ꓫꓵꓽ ꓟ ꓮ ꓡꓲ ꓥ ꓟꓲ ꓕꓲ ꓠꓬꓲ ꓠꓬ ꓫꓵꓻ ꓓꓴ ꓥꓳ꓾ ꓕꓲ ꓠꓬꓲ ꓠꓬ ꓛꓬꓽ ꓟꓵˍ ꓛꓲ ꓓꓴ ꓥꓳ꓾ ꓮꓸ ꓔꓳꓸ ꓗꓪ ꓫꓸ ꓙꓵ ꓓꓴ ꓥꓳ ꓐꓯˍ ꓟ ꓢ-ꓓꓯ ꓡꓰ ꓞꓳꓹ ꓚ ꓞꓳꓹ ꓟꓶ ꓡꓰꓳ꓿ ꓮꓸ ꓓꓯꓽ ꓗꓪ ꓐꓰ ꓟꓽ ꓠ ꓡꓳꓸ ꓟ ꓑꓶꓸ ꓓꓴ ꓢꓳ ꓘꓶꓽ ꓠ ꓠꓹ ꓢꓳ ꓚꓳ ꓑꓸ ꓗ ꓡ ꓕꓯ ꓠꓲꓽ ꓚꓳ ꓑꓸ ꓗꓷ ꓡ ꓪ꓿ ꓖꓳ ꓡꓱ ꓥ ꓕꓯ ꓖꓳ ꓟ ꓔꓯ ꓒꓶꓻ ꓠꓹ ꓟ ꓠꓬ ꓚꓲꓸ ꓛꓬ ꓡꓰ ꓒꓶꓻ ꓟꓽ ꓠ꓿ ꓧꓳꓽ ꓛꓲ ꓠꓲꓹ ꓗꓪ ꓙꓳ ꓕꓱ ꓡꓱ ꓞꓳꓽ ꓡ ꓓꓽ ꓠꓴ ꓠꓬꓲ ꓤ ꓘꓹ ꓟꓲ ꓐꓵ ꓐꓵˍ ꓐꓰ ꓔꓯꓹ ꓔꓬ ꓠ ꓗꓹ ꓡ ꓥꓳ꓿ ꓟꓶꓽ ꓶꓻ ꓔꓲꓸ ꓧꓳꓽ ꓡ ꓥ ꓟꓲ ꓟꓬ ꓢꓶꓽ ꓡꓰ ꓟꓲ ꓟꓬ ꓐꓰ ꓕꓲ ꓔ ꓠ ꓔ ꓥꓳ꓿ ꓟꓽ ꓥ ꓠꓬ ꓡ ꓟ ꓡꓰ ꓬꓽ ꓡ ꓬꓽ ꓡ ꓔ ꓥꓳ ꓡꓯ꓿ ꓖꓳ ꓖꓶ ꓑ ꓞꓳ ꓟꓶ ꓡ ꓤ ꓠꓴ ꓡ ꓬꓽ ꓡ ꓟꓽ ꓘꓴ ꓟ ꓑ ꓬꓽ ꓡ ꓥꓳ ꓐꓯ ꓠꓬꓲ ꓐꓽ ꓚ ꓫꓵꓽ ꓠꓲ ꓕꓽ ꓕꓽ ꓩꓴ ꓡ ꓪ꓿ ꓖꓳ ꓟ ꓡꓰ ꓐꓰ ꓢ-ꓓꓯ ꓠꓲ ꓞꓳ ꓟꓶ ꓡꓰ ꓟ ꓑꓶꓸ ꓓꓴ ꓬꓰ-ꓢꓴ ꓔꓯ ꓛꓳ ꓢꓴ ꓢꓴ ꓬꓰ-ꓢꓴ ꓕꓴ ꓪꓽ ꓗꓪ ꓐꓰ ꓝꓲ ꓓꓴ ꓝꓲ ꓩꓴ ꓡ ꓢꓲ ꓣꓳ ꓔꓯ ꓒꓶꓻ ꓖꓶ ꓡ꓿ ꓟꓲ ꓠꓯ ꓞꓳ ꓤ ꓔꓯ ꓬꓰ-ꓢꓴ ꓟꓲ ꓗꓪ ꓐꓰ ꓒꓶꓻ ꓐ ꓡ꓿ ꓠꓬꓲꓸ ꓟꓲ ꓮ-ꓫꓬ ꓟꓵꓽ ꓗꓪ ꓔꓬ ꓟ ꓡ ꓞꓳ ꓠꓬ ꓗꓪ ꓣꓳ ꓡꓳ ꓟꓵꓽ ꓗꓪ ꓧꓪꓽ ꓒꓴ ꓟꓵꓽ ꓗꓪ ꓔꓬ ꓟ ꓬꓲ ꓠꓬ ꓢꓶꓽ ꓡꓰ ꓠꓶꓽ ꓠꓶꓽ ꓔꓳ ꓫꓵꓽ ꓕꓳ ꓫꓵꓽ ꓞꓳ ꓤ ꓡꓰ ꓣꓳ ꓔꓯ ꓶꓼ ꓓꓳ ꓫꓱꓹ ꓓꓳ ꓔꓯꓹ ꓖꓶ ꓡ ꓢꓲ ꓠꓬꓲꓸ ꓟꓲ ꓣꓳ ꓪꓴ-ꓢ ꓔꓯ ꓢꓷꓸ ꓡꓰ ꓟ ꓬꓲ ꓪꓽ ꓠꓲ ꓶꓼ ꓓꓳ ꓫꓱꓹ ꓓꓳ ꓟꓸ ꓩꓴ ꓡ ꓔꓯ ꓬꓰ-ꓢꓴ ꓐꓯ ꓘꓶ ꓟꓸ ꓩꓴ ꓡ ꓢꓲ ꓣꓳ ꓔꓯ ꓢ-ꓓꓯ ꓠꓲ ꓞꓳ ꓔ ꓟ ꓬꓰ-ꓢꓴ ꓟꓲ ꓗꓪ ꓐꓰ ꓒꓶꓻ ꓫꓬꓼ ꓡꓰ ꓝꓲ ꓪ꓿ ꓖꓳ ꓡꓱ ꓥ ꓟ ꓑꓶꓸ ꓓꓴ ꓣꓳ ꓠꓽ ꓠꓲ ꓕꓳ ꓡ ꓟꓴ ꓒꓶꓻ ꓦ ꓜꓴ ꓕꓲ ꓜꓴ ꓟ ꓥꓳ꓿ ꓟꓽ ꓦ ꓡꓱ ꓢꓴ ꓕꓲ ꓜꓴ ꓟ ꓠꓽ ꓠꓲ ꓕꓳ ꓡ ꓟꓴ ꓞꓳ ꓕꓲ ꓦ ꓢꓴ ꓕꓲ ꓜꓴ ꓟ ꓬꓯꓼ ꓥ꓿ ꓖꓳ ꓡꓱ ꓥ ꓟ ꓑꓶꓸ ꓓꓴ ꓡꓴꓽ ꓘꓹ 4 ꓕꓱ 8 ꓝꓲ 18 ꓝꓲ ꓗꓪ ꓐꓯ ꓕꓯ ꓗꓹ ꓛꓲ ꓟ ꓶꓼ ꓓꓳ ꓫꓱꓹ ꓓꓳ ꓚ ꓟꓸ ꓖꓶ ꓠꓹ ꓟ ꓬꓰ-ꓢꓴ ꓡ ꓥ꓿ ꓠꓬꓲꓸ ꓬꓯꓼ ꓢꓴ ꓔꓯ ꓥꓸ ꓩꓴ ꓠꓹ ꓟ ꓪꓴꓽ ꓞꓹ ꓢꓴ ꓞꓳꓹ ꓞꓹ ꓢꓴ ꓔꓯ ꓩꓴ ꓗꓷ ꓠꓹ ꓟ ꓥ ꓡ ꓥ ꓐꓯˍ ꓟ ꓠꓬ ꓠꓬꓲꓸ ꓟꓲ ꓣꓳ ꓪꓴ-ꓢ ꓔꓯ ꓢꓷꓸ ꓡꓰˍ ꓟ ꓪꓽ ꓘꓴ ꓬꓲ ꓗꓪ ꓡ ꓘꓴˍ ꓟ ꓠꓬ ꓕꓳ ꓡ ꓟꓴ ꓔꓯ ꓒꓶꓻ ꓖꓶˍ ꓟ ꓡꓰ ꓐꓰ ꓶꓼ ꓓꓳ ꓫꓱꓹ ꓓꓳ ꓚ ꓢꓴ ꓪꓴ-ꓢ ꓚꓳ ꓑꓸ ꓐꓴ ꓠꓲ ꓒꓶꓻ ꓖꓶ ꓡ ꓟ ꓑꓶꓸ ꓓꓴ ꓠꓬꓲꓸ ꓟꓲ ꓪꓴ-ꓢ ꓔꓯ ꓫꓱꓸ ꓖꓶ ꓐ ꓡ꓾ ꓪꓴ-ꓢ ꓔꓯ ꓟꓲ ꓓꓳꓽ ꓖꓶ ꓐ ꓡ꓾ ꓪꓴ-ꓢ ꓙ ꓖꓴ ꓢꓷꓸ ꓡꓰˍ ꓟ ꓕꓱ ꓟ ꓪꓴꓸ ꓠꓬꓲ ꓥ ꓪ꓿ ꓖꓳ ꓡꓱ ꓥ ꓟ ꓑꓶꓸ ꓓꓴ 1 ꓘꓳ-ꓡꓲ-ꓕꓴ 15 ꓕꓱ 2 ꓝꓲ ꓗꓪ ꓐꓯ ꓕꓯ ꓘꓳ ꓣꓴ ꓟꓶˍ ꓟ ꓶꓼ ꓓꓳ ꓫꓱꓹ ꓓꓳ ꓔꓯ ꓕꓶꓻ ꓕꓶꓻ ꓡꓰ ꓣꓴ ꓔ꓿ ꓖꓳ ꓡꓱ ꓠꓬ ꓠꓴ ꓙꓲ ꓗꓷ ꓟ ꓬꓲ ꓖꓳ ꓟ ꓗꓷ ꓡꓰ ꓮ ꓡꓲ ꓥ ꓟꓲ ꓠꓴ ꓟꓶˍ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓮ ꓑ ꓮ ꓬꓯꓼ ꓗꓪ ꓐꓰ ꓟꓸ ꓩꓴ ꓡ ꓟ ꓔꓱꓹ ꓚꓵˍ ꓟ ꓶꓼ ꓓꓳ ꓫꓱꓹ ꓓꓳ ꓕꓱ ꓟ ꓔꓯ ꓠꓽ ꓜꓶꓸ ꓜꓶˍ ꓡꓰ ꓖꓪ ꓐꓱ ꓕ ꓶꓹ ꓕꓽ ꓬꓰ꓿ ꓖ-ꓡ-ꓕꓲ-ꓬ ꓕꓳ ꓶ 1 ꓕꓱ 8 ꓝꓲꓸ ꓗꓪ ꓐꓯ ꓕꓽ ꓟꓴꓽ ꓗꓪ ꓝꓲ ꓓꓴ ꓠꓲ ꓐꓬꓱꓼ ꓡꓱꓼ ꓐꓬꓱꓼ ꓡꓱ ꓡ ꓢꓲ ꓟꓸ ꓡ ꓥ ꓟꓲ ꓝꓲ ꓓꓴ ꓒꓳ-ꓡꓳ ꓥ ꓔꓲ ꓠꓲ ꓡꓽ ꓡ ꓢꓲ ꓮꓽ ꓟꓲ ꓫꓵꓻ ꓠꓲ ꓟꓸ ꓦꓲ ꓓꓴ ꓟꓽ ꓜꓳꓽ ꓢꓲꓽ ꓐꓷ ꓥ꓾ ꓮ ꓟꓶ ꓗꓷ ꓔ ꓠ ꓔ ꓢꓲꓽ ꓐꓷ ꓥ꓿ ꓕꓱ ꓡꓱ ꓐꓯ ꓡ ꓥ ꓐꓯ ꓠꓬ ꓕꓲ ꓞꓲꓼ ꓕꓲ ꓑ ꓙꓱꓽ ꓔ ꓟ ꓗꓷ ꓡꓰ ꓝꓲ ꓙꓳ꓿ ꓶꓼ ꓓꓳ ꓫꓱꓹ ꓓꓳ ꓠꓬ ꓐꓲ ꓜꓲꓼ ꓡꓰꓳ꓿ ꓖꓳ ꓟ ꓕꓯꓽ ꓢ ꓔ ꓓꓴ ꓡꓴꓽ ꓓꓴ ꓟꓽ ꓙꓳ ꓐꓯˍ ꓟ ꓬꓲ ꓟꓸ ꓟꓲꓽ ꓥ꓿ ꓪꓽ ꓡꓰ ꓥ ꓟ ꓑꓶꓸ ꓓꓴ ꓒꓶꓻ ꓠꓽ ꓒꓶꓻ ꓟꓶ ꓡꓰꓳ꓾ ꓒꓶꓻ ꓟꓶ ꓡꓰꓳ ꓐꓯˍ ꓟ ꓠꓬ ꓶꓼ ꓓꓳ ꓫꓱꓹ ꓓꓳ ꓔꓯ ꓘꓳ ꓣꓴ ꓢꓲ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓟꓶ ꓡꓰ ꓢꓴ ꓠꓬ ꓒꓶꓻ ꓟꓶ ꓡꓰˍ ꓟ ꓥ ꓪ ꓐꓰ ꓕꓲ ꓘꓶꓽ ꓔꓯ ꓗꓪ ꓥ꓿ ꓠꓬꓲ ꓟꓹ ꓕꓲ ꓟ ꓗꓪ ꓥꓳ ꓐꓯ ꓠꓬ ꓬꓰ-ꓢꓴ ꓔꓬ ꓗꓪ ꓢꓲ ꓖꓰ ꓡ ꓕꓯ ꓮꓸ ꓙꓲ ꓫꓳ ꓢꓴ ꓬꓰ ꓠꓽ ꓔ꓿ ꓡꓴꓽ ꓘꓹ 19 ꓕꓱ 35 ꓝꓲ ꓗꓪ ꓬꓲ ꓪꓽ ꓠꓬ ꓕꓳ ꓡ ꓟꓴꓽ ꓔꓯ ꓒꓶꓻ ꓩꓴ ꓡ ꓕꓯ ꓢꓲ ꓖꓰ ꓡꓳ꓿ ꓢꓲ ꓒꓽ ꓬꓰ-ꓢꓴ ꓔꓬ ꓗꓪ ꓢꓲ ꓖꓰ ꓡꓳ ꓙꓳ꓿ ꓖꓳ ꓟ ꓡꓰ ꓐꓰ ꓬꓲꓼ ꓤ ꓠꓬꓲ ꓤ ꓐꓴ ꓠꓬꓲꓸ ꓟꓲ ꓪꓴ-ꓢ ꓬꓲ ꓝꓲ ꓓꓴ ꓐꓴ ꓡꓰ ꓬꓰ-ꓢꓴ ꓔꓬ ꓗꓪ ꓢꓲ ꓖꓰ ꓡ꓿ ꓠꓬꓲꓸ ꓟꓲ ꓣꓳ ꓠ ꓠꓹ ꓔꓬ ꓟ ꓪꓴ-ꓢ ꓐꓯ ꓘꓶ ꓠꓬ ꓬꓰ-ꓢꓴ ꓔꓬ ꓗꓪ ꓙꓰ ꓔꓬ ꓟ ꓐꓯ ꓘꓶ ꓥ ꓡꓳ꓿ ꓠꓬꓲꓸ ꓟꓲ ꓣꓳ ꓮ ꓡꓲ ꓬꓰ ꓠ ꓔ ꓡ ꓟꓲ ꓠꓯ ꓗꓪ ꓧꓪꓽ ꓖꓳ ꓓꓱ ꓢꓯꓸ ꓔꓯ ꓕꓽ ꓮ ꓡꓲ ꓐꓰ ꓠꓲꓹ ꓡꓶꓸ ꓠ ꓗꓹ ꓡ꓾ ꓮ ꓡꓲ ꓐꓰ ꓧꓪꓸ ꓛꓲꓽ ꓢꓲ ꓢꓲ ꓒꓽ ꓠꓲꓹ ꓒꓴˍ ꓟ ꓬꓰ-ꓢꓴ ꓠꓲꓹ ꓒꓴˍ ꓟ ꓔꓯ ꓛꓳ ꓠ ꓗꓹ ꓡ ꓐꓯˍ ꓟ ꓠꓴ ꓠ ꓠꓹ ꓠꓴ ꓘꓳ ꓣꓴˍ ꓕꓯ ꓬꓰ-ꓢꓴ ꓔꓬ ꓗꓪ ꓢꓲ ꓖꓰ ꓡ꓿ ꓕꓳ ꓡ ꓟꓳꓽ ꓢꓲ ꓟꓶ ꓓꓴꓽ ꓗꓪ ꓞꓳꓹ ꓪ ꓕꓽ ꓠꓯ ꓮ ꓕꓽ ꓡꓰ ꓗꓪ ꓓꓰꓽ ꓞꓳꓹ ꓓꓴˍ ꓥꓳ꓿ ꓖꓳ ꓡꓱ ꓥ ꓟꓲ ꓒꓶꓻ ꓩꓴ ꓡ ꓕꓯ ꓬꓰ-ꓢꓴ ꓔꓬ ꓗꓪ ꓛꓲ ꓡꓳ꓿ ꓬꓳ-ꓦ ꓕꓳ ꓶ 1 ꓕꓱ 9 ꓝꓲꓸ ꓗꓪ ꓐꓯ ꓕꓯ ꓬꓰ-ꓢꓴ ꓠꓬ ꓠꓬꓲ ꓟꓳꓻ ꓓꓴ ꓥ ꓙꓳ꓿ ꓪꓴꓸ ꓕꓯ ꓠꓯ ꓞꓲꓹ ꓟ ꓗꓪ ꓔꓬ ꓟ ꓗꓪ ꓐꓰ ꓢꓲ ꓓꓳ ꓡ ꓢꓲ ꓠꓲ ꓬꓰ-ꓢꓴ ꓔꓬ ꓗꓪ ꓢꓲ ꓛꓲ ꓡ ꓕꓯ ꓬꓰ-ꓢꓴ ꓠꓬ ꓟꓲ ꓠꓯ ꓠꓬꓲ ꓟꓳꓻ ꓓꓴ ꓥ ꓕꓯ ꓡꓯꓸ ꓡ ꓪ꓿ ꓕꓳ ꓡ ꓟꓳꓽ ꓢꓲ ꓟꓶ ꓓꓴꓽ ꓗꓪ ꓞꓳꓹ ꓪ ꓕꓽ ꓠꓬ ꓢꓲꓽ ꓠꓽ ꓡꓯꓽ ꓘꓳ ꓡꓯꓽ ꓶꓸ ꓡꓱꓸ ꓟꓽ ꓢꓲ ꓠꓯ ꓞꓲꓹ ꓞꓲ ꓢ-ꓓꓯ ꓠꓲꓹ ꓞꓳꓹ ꓕꓲ ꓦꓻꓳ꓿ ꓖꓳ ꓡꓱ ꓥ ꓟꓲ ꓬꓰ-ꓢꓴ ꓔꓬ ꓗꓪ ꓫꓵꓻ ꓡ ꓫꓬꓼ ꓐꓰ ꓠꓬꓲ ꓟꓳꓻ ꓓꓴ ꓟꓳꓻ ꓡ ꓪ꓿ ꓮꓸ ꓫꓵ ꓟꓳꓻ ꓡ ꓡ꓿ ꓟꓴꓽ ꓖꓪ ꓕꓳ ꓶ 119 ꓕꓱ 105 ꓝꓲꓸ ꓗꓪ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓡꓯꓸ ꓖꓶˍ ꓟ ꓠꓬꓲ ꓟꓳꓻ ꓓꓴ ꓥ ꓡꓳ꓿ ꓪꓴ-ꓢ ꓐꓯ ꓘꓶꓽ ꓪꓴꓸ ꓠꓬꓲ ꓪꓴ-ꓢ ꓠꓲꓹ ꓒꓴˍ ꓟ ꓚꓱꓹ ꓗꓪ ꓫꓱꓽ ꓐ ꓡ꓿ ꓝꓴꓲ ꓮꓸ ꓫꓵ ꓥ ꓟ ꓢꓷꓸ ꓡ꓾ ꓙꓵꓻ ꓫꓬꓹ ꓟ ꓮꓸ ꓫꓵ ꓥ ꓟ ꓢꓷꓸ ꓡ꓾ ꓛꓬꓼ ꓟꓵˍ ꓔꓳꓸ ꓪ ꓗꓪ ꓙꓳˍ ꓟ ꓢꓷꓸ ꓡ꓾ ꓟꓴꓽ ꓗꓪ ꓫꓵꓽ ꓟꓲ ꓠꓯ ꓫꓵꓽ ꓮ ꓡꓲ ꓥ ꓟ ꓢꓷꓸ ꓡ ꓟ ꓠꓬ ꓪꓴ-ꓢ ꓐꓯ ꓘꓶꓽ ꓑꓶꓸ ꓓꓴ ꓥ꓿ ꓬꓰ-ꓢꓴ ꓔꓬ ꓗꓪ ꓢꓲ ꓛꓲ ꓡ ꓕꓯ ꓪꓴ-ꓢ ꓐꓯ ꓘꓶꓽ ꓠꓬ ꓠꓬꓲ ꓟꓳꓻ ꓓꓴ꓾ ꓬꓰ-ꓢꓴ ꓠꓬ ꓪꓴ-ꓢ ꓐꓯ ꓘꓶꓽ ꓥ ꓕꓯ ꓠꓬꓲ ꓟꓳꓻ ꓓꓴ ꓡꓯꓸ ꓟꓶ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓔꓯ ꓢꓲ ꓡ ꓟ ꓚꓱꓹ ꓮꓽ ꓙꓵ ꓗꓪ ꓥ ꓟꓲ ꓙꓲ ꓫꓳ ꓢꓴ ꓬꓰ ꓠ ꓔ꓿ ꓙꓲ ꓟꓽ ꓫꓳˍ ꓥꓳ ꓐꓯ ꓥꓳ ꓐꓯ ꓠꓬ ꓠꓯ ꓞꓲꓽ ꓟ ꓗꓪ ꓔꓬ ꓥꓳ꓿ ꓪꓴ-ꓢ ꓐꓯ ꓘꓶ ꓠꓯꓸꓼ ꓗꓪ ꓠꓬꓲꓸ ꓟꓲ ꓣꓳ ꓙꓲ ꓫꓳˍ ꓟ ꓑꓶꓸ ꓓꓴ ꓠꓬꓲꓸ ꓟꓲ ꓢꓲ ꓒꓽ ꓦꓬꓼ ꓠꓬꓲ ꓗꓪ ꓮꓸ ꓫꓵ ꓟꓸ ꓟꓲ ꓟꓸ ꓡ ꓢꓲ ꓐꓯ ꓢꓲ ꓠ ꓠꓹ ꓡ ꓟ ꓠꓬ ꓠꓬꓲ ꓟꓳꓻ ꓓꓴ ꓗꓪ ꓡ ꓢꓲ ꓠꓲ ꓪꓴ-ꓢ ꓐꓯ ꓘꓶ ꓔꓯ ꓠ ꓠꓹ ꓡ ꓟ ꓥꓳ꓿ ꓪꓴ-ꓢ ꓐꓯ ꓘꓶ ꓔꓯ ꓠ ꓠꓹ ꓟꓶ ꓡꓰˍ ꓟ ꓠꓲꓹ ꓟ ꓠꓯꓸꓼ ꓗꓪ ꓗꓷ ꓔ ꓢꓲ ꓠꓲ ꓠꓴ ꓕꓲ ꓤꓶꓻ ꓡꓱꓸꓼ ꓗꓪ ꓛꓳ ꓫꓱꓽ ꓙꓰˍ ꓟ ꓕꓱ ꓟ ꓥ ꓪ꓿ ꓕꓱ ꓟ ꓠꓬ ꓪꓴ-ꓢ ꓐꓯ ꓘꓶ ꓬꓰ-ꓢꓴ ꓔꓬ ꓗꓪ ꓞꓲ ꓛꓲ ꓡ ꓠꓬ ꓮꓸ ꓫꓵˍ ꓟꓲ ꓢꓷꓸ ꓡꓰꓳ꓾ ꓝꓴꓲ ꓮꓸ ꓫꓵ ꓥ ꓟ ꓟꓲ ꓢꓷꓸ ꓡꓰꓳ꓾ ꓙꓵꓻ ꓫꓬ ꓟ ꓮꓸ ꓫꓵ ꓥ ꓟ ꓟꓲ ꓢꓷꓸ ꓡꓰꓳ꓾ ꓟꓴꓽ ꓗꓪ ꓟꓲ ꓠꓯ ꓮ ꓡꓲ ꓛꓬꓽ ꓟꓵꓽ ꓮ ꓡꓲ ꓙꓳˍ ꓟ ꓮꓽ ꓙꓵ ꓢꓷꓸ ꓡꓰˍ ꓟ ꓠꓬ ꓦ ꓡꓱ ꓡ ꓟ ꓑꓶꓸ ꓓꓴ ꓢꓷꓸ ꓡꓰ ꓥ꓿ ꓟꓽ ꓦ ꓡꓱ ꓢꓴ ꓠꓽ ꓛꓬꓽ ꓟꓵꓽ ꓐꓱ ꓫꓵꓽ ꓢꓷꓸˍ ꓡ꓿ ꓮꓸ ꓫꓵ ꓟꓽ ꓢꓷꓸ꓾ ꓟꓴꓽ ꓗꓪ ꓫꓵꓽ ꓟꓲ ꓠꓯ ꓫꓵꓽ ꓢꓷꓸˍ ꓡ ꓟꓽ ꓢꓷꓸ꓾ ꓪꓴ-ꓢ ꓐꓱ ꓫꓵꓽ ꓢꓷꓸˍ ꓟꓽ ꓢꓷꓸ꓾ ꓤ ꓔꓲ ꓬꓰ-ꓢꓴ ꓐꓱ ꓫꓵꓽ ꓢꓷꓸˍ ꓟꓽ ꓢꓷꓸ꓿ ꓖꓳ ꓡꓱ ꓠꓬꓲ ꓣꓳ ꓠꓬ ꓢꓷꓸ ꓢꓴ ꓥ ꓟ ꓑꓶꓸ ꓓꓴ ꓬꓰ-ꓢꓴ ꓔꓬ ꓗꓪ ꓙꓲ ꓫꓳ ꓢꓴ ꓢꓲ ꓖꓰ ꓡ ꓟ ꓮ ꓗꓪ ꓢꓲ ꓖꓰ ꓡ ꓠꓬ ꓪꓽ ꓜꓱꓻ ꓓꓯ ꓖꓰ ꓡ ꓖꓶ ꓓꓯ ꓠ ꓡꓳ꓾ ꓡꓳ ꓘꓳ ꓢꓲ ꓬꓯꓼ ꓡ ꓖꓶ ꓢꓲ ꓠ ꓡꓳ꓿ ꓕꓱ ꓡꓱ ꓬꓰ ꓠ ꓔ ꓓꓴ ꓟ ꓥ ꓪ꓿ ꓬꓲꓼ ꓤ ꓠꓬꓲ ꓤ ꓐꓴ ꓢ-ꓓꓯ ꓠꓬ ꓠꓯ ꓞꓲꓽ ꓟ ꓠꓯꓸꓼ ꓗꓪ ꓪꓴꓸ ꓕꓯ ꓬꓰ-ꓢꓴ ꓔꓬ ꓗꓪ ꓢꓲ ꓖꓰ ꓡ ꓕꓯ ꓙꓰ ꓟꓽ ꓫꓳꓺ ꓥꓳ ꓐꓯ ꓥꓳ ꓐꓯ ꓠꓬ ꓢ-ꓓꓯ ꓔꓯ ꓪꓽ ꓢꓴ ꓒꓬꓱꓼ ꓡꓳ꓿ ꓢ-ꓓꓯ ꓠꓬ ꓠꓯ ꓞꓲꓽ ꓟ ꓗꓪ ꓔꓬ ꓢꓴ ꓥ꓿ ꓮ ꓡꓲꓳ ꓐꓯ ꓠꓬ ꓬꓲ-ꓢ-ꓬ 14 ꓕꓱ 12 ꓝꓲꓸ 15 ꓝꓲꓸ ꓗꓪ ꓟꓸ ꓟꓲ ꓟꓵꓽ ꓠꓯꓸ ꓓꓰˍ ꓟ ꓠꓯ ꓞꓲꓹ ꓠꓯ ꓕꓳꓽ ꓠꓯꓸ ꓓꓰ ꓡꓰˍ ꓟ ꓗꓪ ꓣꓴ ꓬꓯꓼ ꓩꓴ ꓗꓷꓳ ꓙꓳ꓿ ꓢ-ꓓꓯ ꓔꓯ ꓠꓬ ꓖꓳ ꓡꓱ ꓥ ꓟ ꓑꓶꓸ ꓓꓴ ꓢ-ꓓꓯ ꓠꓬ ꓙꓵꓽ ꓗ ꓟꓽ ꓙꓳ꓿ 2 ꓕꓲ-ꓢ-ꓡꓳ-ꓠꓲ-ꓬ 2 ꓕꓱ 7 ꓝꓲꓸ ꓗꓪ ꓐꓯ ꓕꓯ ꓢ-ꓓꓯ ꓙꓵꓽ ꓗ ꓟꓽ ꓙꓳ ꓢꓴ ꓡ ꓥꓳ ꓙꓳ꓿ ꓙꓵꓽ ꓗ ꓟꓽ ꓙꓳ ꓢꓴˍ ꓐꓰ ꓙꓵꓽ ꓗ ꓙꓳ ꓢꓴ ꓟꓴꓽ ꓗꓪ ꓐꓰ ꓟꓲ ꓠꓯˍ ꓡꓰ ꓐꓰ ꓗꓷ ꓞꓹ ꓥ꓿ ꓙꓵꓽ ꓗ ꓟꓽ ꓙꓳ ꓢꓴ ꓠꓽ ꓠꓴ ꓔꓯ ꓕꓲ ꓞꓲꓼ ꓥ ꓔꓯ ꓕꓲ ꓞꓲꓼ꓾ ꓠꓴ ꓔꓯ ꓕꓲ ꓑꓲꓹ ꓥ ꓔꓯ ꓕꓲ ꓑꓲꓹ꓾ ꓫꓵꓽ ꓫꓵꓽ ꓡꓱ ꓤ ꓫꓵꓽ ꓫꓵꓽ ꓡꓱ ꓔ ꓥꓳ ꓡꓯꓼ ꓟꓽ ꓥ꓿ ꓖꓳ ꓡꓱ ꓥ ꓟꓲ ꓬꓲ ꓡꓲ ꓒꓲꓼ ꓢꓷꓸ ꓢꓴ ꓠꓽ ꓮ ꓟꓬ ꓠꓬ ꓥ ꓟꓲ ꓢꓲ ꓡꓲ ꓤ꓾ ꓢꓲ ꓡꓲ ꓤ꓿ ꓠꓴ ꓔꓯ ꓡꓰ ꓥꓪ ꓟꓽ ꓘꓶꓻ ꓡꓶꓽ꓾ ꓥꓪ ꓔꓯ ꓡꓰ ꓠꓴ ꓟꓽ ꓘꓶꓻ ꓡꓶꓽ꓿ ꓔꓲ ꓡꓲ ꓔ ꓟ ꓠꓬ ꓡꓲ ꓤ ꓒꓲꓼ ꓤ ꓢꓷꓸ ꓢꓴ ꓙꓵꓽ ꓗ ꓢꓷꓸ ꓢꓴ ꓢꓲ ꓟꓽ ꓥ ꓕꓽ ꓢꓲ ꓡꓲ ꓟꓽ ꓗ ꓡ꓿ ꓖꓳ ꓡꓱ ꓠꓬꓲ ꓢ-ꓓꓯ ꓠꓬ ꓙꓵꓽ ꓗ ꓟꓽ ꓙꓳ ꓟ ꓑꓶꓸ ꓓꓴ ꓢ-ꓓꓯ ꓐꓱ ꓓꓴꓽ ꓗꓪ ꓛꓬꓼ ꓟꓵꓽ ꓗꓪ ꓠꓽ ꓝꓲ ꓝꓲꓹ ꓤ ꓝꓲ ꓝꓲꓹ ꓬꓰ ꓪ ꓤ ꓬꓰ ꓪ꓾ ꓠꓴ ꓔꓯ ꓞꓲꓼ ꓠꓲ ꓥ ꓔꓯ ꓞꓲꓼ ꓠꓲ ꓮ ꓡꓲ ꓠꓽ ꓡꓲ ꓮꓸ ꓔꓳꓸ ꓮꓸ ꓔꓳꓸ ꓞꓹ ꓕꓱ ꓡꓱ ꓔ ꓟ ꓠꓬ ꓙꓵꓽ ꓗ ꓟꓽ ꓙꓳ ꓟ ꓗꓪ ꓠꓽ ꓪꓴꓽ ꓧꓶꓸ ꓓꓴˍ ꓡꓰ ꓥꓳ ꓗꓹ ꓛꓲ ꓓꓴ ꓕꓲ ꓘꓶꓽ ꓡꓰ ꓟꓽ ꓙꓳ꓾ ꓠꓲꓹ ꓟ ꓢ ꓓꓴ ꓟꓽ ꓙꓳ꓿ ꓖꓳ ꓡꓱ ꓥ ꓟꓲ ꓢꓲ ꓡꓲ ꓐꓰ ꓢꓲ ꓡꓲ ꓤ ꓬꓲ ꓡꓲ ꓙꓳ ꓙꓳ ꓔꓬ ꓕꓽ ꓠꓽ ꓠꓴ ꓓ ꓠꓴ ꓥ ꓓ ꓠ ꓮꓽ ꓟ ꓔꓯ ꓟꓲ ꓟꓽ ꓬꓲ ꓔꓬ ꓕꓽ ꓠꓽ ꓠꓲꓹ ꓟ ꓡꓰ ꓮꓽ ꓘꓶꓸ ꓢ꓿ ꓪꓴ-ꓢ ꓗꓴꓷꓼ ꓗꓪ ꓠꓬ ꓙꓵꓽ ꓗ ꓙꓳ ꓟꓵꓽ ꓥ꓿ ꓪꓴ-ꓢ ꓠꓬ ꓙꓵꓽ ꓗ ꓙꓳ ꓠ ꓔ ꓮ ꓡꓲ ꓥ ꓟꓲ ꓢꓲ ꓡꓲ ꓥꓳ꓿ ꓖꓳ ꓡꓱ ꓥ ꓟꓲ ꓢ-ꓓꓯ ꓠꓬ ꓙꓵꓽ ꓗ ꓟꓽ ꓙꓳ꓿ ꓙꓵꓽ ꓗ ꓙꓳˍ ꓟ ꓬꓰ-ꓢꓴ ꓠꓯꓸꓼ ꓗꓪ ꓟꓽ ꓙꓰ ꓔ ꓑꓳꓸ ꓠꓬ ꓙꓵꓽ ꓗ ꓟꓽ ꓙꓳˍ ꓟ ꓢ-ꓓꓯ ꓗꓪ ꓙꓰ ꓠ ꓔ ꓓꓴ ꓟ ꓥ ꓪ꓿ ꓟ-ꓕꓲ 25 ꓕꓱ 41 ꓝꓲ ꓗꓪ ꓐꓯ ꓕꓽ ꓠꓲꓽ ꓪ ꓔꓲ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓐꓬ ꓔꓬ ꓟ ꓮꓸ ꓔꓳ ꓪ ꓙꓰ ꓙꓳ꓿ ꓖꓳ ꓡꓱ ꓥ ꓟ ꓑꓶꓸ ꓓꓴ ꓬꓰ-ꓢꓴ ꓔꓬ ꓗꓪ ꓢꓲ ꓖꓶ ꓡ ꓕꓯ ꓮꓽ ꓘꓶꓹ ꓢꓲ ꓫꓳ ꓢꓴ ꓣꓳ ꓬꓰ ꓡꓯ꓾ ꓐꓯ ꓓꓽ ꓟꓸ ꓠ ꓢꓴ ꓣꓳ ꓬꓰ ꓡꓯ꓿ ꓮ ꓔꓯ ꓛꓲ ꓒꓯꓹ ꓟ ꓡꓯꓽ ꓘꓳ ꓕꓲ ꓐꓽ ꓟ ꓛꓵꓽ ꓐꓯ ꓕꓯ ꓠꓲꓹ ꓞ ꓛꓵꓽ꓾ ꓡꓯꓼ ꓶꓸ ꓕꓲ ꓐꓽ ꓟ ꓛꓵꓽ ꓐꓯ ꓕꓯ ꓠꓲꓹ ꓞ ꓛꓵꓽ꓿ ꓬꓲ ꓢꓲ ꓢꓴ ꓪ ꓠꓬ ꓮ ꓡꓲ ꓢꓲ ꓖꓶ ꓡ ꓠꓬ ꓖꓳ ꓡꓱ ꓙꓰ ꓡꓯ ꓐꓯ ꓠꓴ ꓟ ꓠꓬꓲ ꓘꓶꓽ ꓕꓳ ꓟ ꓥ꓿ ꓙꓲ-ꓢꓴ ꓑꓯꓹ ꓟꓶ ꓚꓱꓹ ꓢ ꓟ ꓕꓲ ꓟ ꓕꓳ ꓡ ꓟꓳꓽ ꓔꓯ ꓢꓲꓽ ꓫꓬ ꓟꓲꓽ ꓬꓲꓼ ꓝꓸ ꓬꓲ ꓖꓶˍ ꓥ꓿ ꓡꓴꓽ ꓘꓹ 19 ꓕꓱ 36 ꓝꓲꓸ ꓗꓪ꓾ 36 ꓝꓲꓸ ꓠꓯꓸꓼ ꓗꓪ ꓠꓬ ꓬꓲ ꓜꓶꓽ ꓙꓰ ꓔꓬ ꓕꓯ ꓑ ꓫꓬꓼ ꓐꓴ ꓠꓬ ꓙ ꓖꓴ ꓗꓪ ꓘꓳꓽ ꓠꓬꓲ ꓘꓳꓽ ꓠꓬꓲ ꓐꓵ ꓞꓶꓽ ꓘꓳꓽ ꓠꓬꓲ ꓢꓲꓹ ꓛꓬ ꓒꓴ ꓘꓳꓽ ꓠꓬꓲ ꓬꓰ꓿ ꓕꓳ ꓡ ꓟꓳꓽ ꓕꓱ ꓟ ꓔꓯ ꓠꓬ ꓢꓲꓽ ꓫꓬ ꓟ ꓟꓬꓱꓽ ꓮꓸ ꓫꓵ ꓬꓰ ꓠ ꓔ ꓐꓯ ꓕꓯ ꓢꓲ ꓟꓶ ꓓꓴꓽ ꓗꓪ ꓞꓳ ꓥ ꓕꓽ ꓠꓬ ꓑꓶꓸ ꓛꓲꓽ ꓖꓶ ꓔꓬ ꓐꓷˍ ꓥꓳ꓾ ꓠꓬꓹ ꓘꓰꓽ ꓖꓶ ꓘꓰꓽ ꓐꓷˍ ꓥꓳ꓾ ꓮꓸ ꓫꓵ ꓖꓶ ꓠꓷꓼ ꓐꓷˍ ꓥꓳ꓿ ꓖꓳ ꓡꓱ ꓥ ꓟꓲ ꓕꓲ ꓑꓹ ꓠꓽ ꓠꓲ ꓟꓳꓼ ꓡꓳꓹ ꓬꓰ ꓢꓴ ꓟꓴꓽ ꓗꓪ ꓟꓲ ꓠꓯ ꓚꓰꓼ ꓢꓴ ꓚꓬꓴ ꓢꓲ ꓒꓽ ꓬꓰ-ꓢꓴ ꓜꓶꓽ ꓠ ꓔꓳꓸ ꓫꓬ ꓠꓴ ꓪꓽ ꓜꓴˍ꓿ ꓖꓳ ꓕꓯ ꓠꓽ ꓮꓸ ꓙꓬ ꓟ ꓚꓵꓹ ꓓꓴ ꓗꓪ ꓙꓳ ꓬꓲꓼ ꓮꓸ ꓙꓬ ꓘꓴ ꓙꓳ ꓬꓲꓼ ꓮꓸ ꓙꓬ ꓟ ꓚꓵꓹ ꓡꓯ ꓕꓳ ꓡ ꓟꓳꓼ ꓔꓯ ꓫꓬꓹ ꓫꓬꓹ ꓞꓲ ꓢ ꓑꓬ ꓦꓲ ꓢꓲ ꓞꓲ ꓠꓹ ꓞꓲ ꓮ ꓡꓲ ꓞꓲ ꓠꓹ ꓞꓲ ꓕꓱ ꓡꓱ ꓬꓰ ꓠ ꓔ ꓥꓳ ꓟꓽ ꓥ꓿ ꓬꓲ ꓐꓵꓽ ꓟꓽ ꓞꓲ ꓠꓵ ꓡꓰ ꓠ ꓞꓲ ꓓꓴ ꓠꓬ ꓟꓶ ꓛꓬ ꓗꓪ ꓙꓳ ꓫꓵꓹ ꓖꓶ ꓠ ꓗꓹ ꓥꓳ꓿ ꓫꓵꓹ ꓓꓳ ꓡꓰ ꓠꓬ ꓕꓽ ꓢꓲ ꓠꓲ ꓐꓲ ꓫꓴꓽ ꓠ ꓗꓹ ꓪ ꓔꓲ ꓜꓶꓽ ꓓꓴ ꓮꓸ ꓟꓴꓽ ꓠꓽ ꓢ ꓢ ꓪꓰ ꓮ ꓦ ꓦ ꓪꓰ ꓫꓵꓽ ꓠꓽ ꓜꓶꓽ ꓟꓽ ꓙꓵ꓿ ꓬꓲ ꓐꓲ ꓮꓽ ꓘꓶꓸ ꓫꓴꓽ ꓢꓲ ꓠꓹ ꓡꓳ꓿ ꓐꓴ ꓞꓶꓽ ꓮꓽ ꓘꓶꓸ ꓬꓲ ꓪꓽ ꓐꓴ ꓞꓶꓽ ꓟ ꓮꓽ ꓘꓶꓸ ꓙꓲꓽ ꓓꓴ ꓕꓲ ꓘꓱꓹ ꓟ ꓪꓴꓸ ꓗꓪ ꓘꓳꓽ ꓠꓹ ꓡꓳ꓿ ꓘꓳꓽ ꓕꓽ ꓢꓲ ꓮꓸ ꓟꓴꓽ ꓓꓯꓽ ꓢ ꓘꓳꓽ ꓦ ꓕꓽ ꓢꓲ ꓠꓲ ꓬꓰ-ꓢꓴ ꓠꓬ ꓪꓴꓸ ꓗꓪ ꓜꓶꓽ ꓠ ꓐꓲ ꓫꓴꓽ ꓠ ꓔ꓿ ꓠꓲꓹ ꓒꓴ ꓠꓲꓹ ꓙꓬ ꓞꓱꓽ ꓠꓱ ꓠꓽ ꓞꓱꓽ ꓠꓱ ꓔ ꓢꓲ ꓠꓲ ꓬꓰ-ꓢꓴ ꓗꓪ ꓜꓶꓽ ꓟꓽ ꓠ꓾ ꓜꓶꓽ ꓟꓽ ꓐ ꓡ꓿ ꓕꓳ ꓡ ꓟꓴꓽ ꓔꓯ ꓬꓰ-ꓢꓴ ꓔꓬ ꓗꓪ ꓢꓲ ꓛꓲ ꓕꓯ ꓐꓲ ꓫꓴꓽ ꓢꓴ ꓜꓱꓽ ꓜꓯꓹ ꓢꓲ ꓡꓳ꓿ ꓐꓴ ꓞꓶꓽ ꓘꓳꓽ ꓢꓴ ꓣꓱꓽ ꓬꓯꓼ ꓡꓳ ꓐꓰ ꓢꓷ ꓪ ꓓꓻ ꓥ꓿ ꓥ ꓪ ꓗꓴ ꓟ ꓡꓰ ꓐꓰ ꓠꓬꓲꓸ ꓟꓲ ꓣꓳ ꓠꓴ ꓥ ꓥ ꓟꓲ ꓠꓴ ꓖꓶ ꓕꓳ ꓡ ꓟꓴꓽ ꓕꓲ ꓘꓹ ꓥ ꓖꓶ ꓕꓳ ꓡ ꓟꓴꓽ ꓕꓲ ꓘꓹ ꓥꓳ꓿ ꓣꓳ ꓮꓽ ꓙꓵ ꓢꓴ ꓠꓬ ꓕꓳ ꓡ ꓟꓴꓽ ꓥꓳ꓿ ꓖꓳ ꓡꓱ ꓥ ꓟꓲ ꓣꓳ ꓔꓯ ꓐꓲ ꓫꓴꓽ ꓖꓶ ꓢꓴ ꓠꓬ ꓮꓽ ꓟ ꓥ ꓡ꓿ ꓟꓳꓸ ꓖꓶ ꓓꓴ 22 ꓕꓱ 17 ꓝꓲꓸ ꓗꓪ ꓡꓳꓸ ꓠꓬ ꓕꓯ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓯ ꓝꓲ꓾ ꓢꓲꓽ ꓢꓴ ꓔꓯˍ ꓟꓲ ꓬꓲ ꓒꓵꓽ ꓟꓽ ꓐꓷ ꓐꓷ ꓢꓯꓼ ꓟꓬ ꓬꓰ ꓙꓬ ꓓꓳ ꓝꓲ ꓙꓳ꓿ ꓢꓯꓼ ꓟꓬ ꓕꓲ ꓞꓲꓼ ꓕꓲ ꓑ ꓢꓯꓼ ꓟꓬ ꓝꓸ ꓟꓶ ꓠꓹ ꓟ ꓟꓲꓽ ꓟꓯꓻ ꓖꓶ ꓢꓴ ꓟꓸ ꓖꓶ ꓑꓱꓺ ꓖꓶ ꓢꓴ ꓬꓲꓻ ꓙꓬ ꓖꓶ ꓓꓳ ꓢꓴ ꓕꓳ ꓟ ꓠꓽ ꓠꓲ ꓢꓲꓽ ꓫꓬ ꓟ ꓦ ꓐꓰ ꓟꓯꓸ ꓡꓰ ꓟ ꓥ ꓙꓳ꓿ ꓢꓲꓽ ꓫꓬ ꓟ ꓦ ꓐꓯˍ ꓟ ꓠꓬ ꓪꓴ-ꓢ ꓬꓲ ꓦ ꓐꓯˍ ꓟ ꓥ ꓡꓳ꓿ ꓟꓯꓸ ꓡꓰ ꓟ ꓐꓯˍ ꓟ ꓠꓬ ꓪꓴ-ꓢ ꓔꓯ ꓣꓱꓽ ꓙ ꓢꓴ ꓙꓲ-ꓢꓴ ꓬꓲ ꓫꓵꓽ ꓗꓪ ꓐꓰ ꓪꓴꓻ ꓟꓶ ꓡꓰˍ ꓟ ꓦ ꓡꓱ ꓢꓴ ꓮꓽ ꓙꓵ ꓠꓬ ꓙꓲ-ꓢꓴ ꓟꓯꓸ ꓡꓰ ꓟ ꓥꓳ꓿ 2 ꓘꓳ ꓡꓱ ꓕꓳ ꓕꓳ ꓶ 11 ꓕꓱ 2 ꓝꓲꓸ ꓗꓪ ꓐꓯ ꓕꓯ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓯˍ꓿ ꓖꓪ ꓡꓱ ꓥ ꓟ ꓑꓶꓸ ꓓꓴ ꓣꓳ ꓔꓯ ꓐꓲ ꓫꓴ ꓖꓶ ꓢꓴ ꓠꓽ ꓢꓲꓽ ꓫꓬ ꓟ ꓬꓳ-ꓦ 16 ꓕꓱ 8 ꓝꓲꓸ ꓗꓪ ꓡꓳꓸ ꓠꓬ ꓕꓯ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓟꓳꓸ ꓖꓶ ꓢꓲ ꓟꓲ ꓠꓯ ꓡ ꓞꓳ ꓔꓯ ꓟꓸ ꓧꓪꓸ ꓛꓲ ꓡ ꓝꓲˍ ꓥ꓿ ꓣꓳ ꓠꓲꓹ ꓟ ꓠꓯꓸꓼ ꓗꓪ ꓔꓳꓹ ꓠꓷꓼ ꓔ ꓢꓴ ꓪꓴ-ꓢ ꓦ ꓡꓰ ꓮ ꓟꓲꓽꓳ ꓮ ꓐꓲꓳ ꓠꓴ ꓕꓱ ꓡꓱ ꓬꓰ ꓓꓴ ꓠꓬ ꓟꓽ ꓜꓳ꓿ ꓪꓴ-ꓢ ꓤ ꓠꓱ ꓠꓬ ꓕꓳ ꓶ ꓗꓪ ꓕꓱ ꓡꓱ ꓬꓰ ꓟꓽ ꓓ ꓐꓯ ꓡꓯ꓿ ꓪꓽ ꓛꓴꓽ ꓝꓱꓹ ꓟꓽ ꓓ ꓙꓳ꓿ ꓢꓴ ꓔꓯ ꓟꓽ ꓥ ꓥ ꓒꓳꓹ ꓔꓳꓸ ꓟꓽ ꓓ ꓙꓳ꓿ ꓗꓶꓸ ꓟꓽ ꓓ ꓙꓳ꓿ ꓖꓳꓼ ꓟꓽ ꓓ ꓙꓳ꓿ ꓘꓴꓽ ꓟꓽ ꓓ ꓙꓳ꓿ ꓦꓯꓸ ꓠꓲꓹ ꓙꓵꓽ ꓟꓽ ꓓ ꓙꓳ꓿ ꓬꓲ ꓫꓵꓹ ꓙꓵꓽ ꓗꓪ ꓠꓴ ꓔꓯ ꓓꓵꓽ ꓙ ꓟꓶ ꓡ ꓝꓲˍ ꓡꓳ꓿ ꓮ ꓟꓲ ꓫꓵꓸ ꓟꓲ ꓪꓴ-ꓢ ꓟꓲꓽ ꓬꓰ ꓢꓴ ꓠꓲ ꓕꓱ ꓡꓱ ꓐꓯˍ ꓟ ꓪꓴ-ꓢ ꓦ ꓡꓱ ꓢꓴ ꓕꓱ ꓡꓱ ꓬꓰ ꓟꓽ ꓓ ꓙꓳ꓿ ꓖꓳ ꓡꓱ ꓬꓰ ꓟꓽ ꓓ ꓙꓳ꓿ ꓠꓴ ꓠꓲꓹ ꓟ ꓗꓪ ꓡꓱꓼ ꓖꓶ ꓢꓴ ꓓꓵꓽ ꓙ ꓟꓶ ꓡ ꓝꓲ ꓢꓴ ꓠꓬ ꓪꓴ-ꓢ ꓬꓲ ꓦ ꓥ ꓡꓳ꓿ ꓳꓸ ꓟ ꓠꓬ ꓠꓴ ꓔꓯ ꓬꓰ-ꓢꓴ ꓜꓶꓽ ꓠ ꓠꓹ ꓟ ꓐꓱ ꓟ ꓐꓲ ꓫꓴꓽ ꓝꓲˍ ꓟ ꓥ ꓡꓳ꓿ ꓗꓶꓸ ꓢꓴ ꓠꓬ ꓔꓱꓹ ꓡ ꓪꓴꓸ ꓕꓽ ꓢꓲꓽ ꓫꓬ ꓡꓰꓳ ꓟꓽ ꓥ ꓡ꓿ ꓖꓳꓼ ꓢꓴ ꓠꓬ ꓟꓽ ꓖꓳꓼ ꓡ꓿ ꓦꓯꓸ ꓠꓲꓹ ꓙꓵꓽ ꓢꓴ ꓠꓬ ꓟꓽ ꓦꓯꓸ ꓠꓲꓹ ꓙꓵꓽ ꓡ꓿ ꓧꓪꓽ ꓠꓲꓹ ꓡꓶꓽ ꓔꓯ ꓓꓽ ꓪꓴꓸ ꓚꓬꓹ ꓢꓴ ꓠꓬ ꓠꓽ ꓬꓰ ꓢꓲ ꓪꓴ-ꓢ ꓠꓲꓹ ꓡꓶꓽ ꓔꓯ ꓓꓽ ꓪꓴꓸ ꓚꓬꓹ ꓙꓰ ꓡ꓿ ꓕꓱ ꓡꓱ ꓐꓰ ꓠꓲꓹ ꓟ ꓟꓽ ꓙꓵꓻ ꓢꓴ ꓠꓬ ꓠꓲꓹ ꓟ ꓙꓵꓻ ꓡ꓿ ꓠꓲꓹ ꓟ ꓩꓴ ꓢꓴ ꓠꓬ ꓠꓲꓹ ꓟ ꓠꓴꓽ ꓡ꓿ ꓕꓱ ꓡꓱ ꓐꓰ ꓒꓳꓹ ꓡꓶꓸ ꓡ ꓟ ꓫꓬꓹ ꓡꓶꓸ ꓡ ꓟ ꓬꓲ ꓫꓱꓹ ꓡꓶꓸ ꓡ ꓟ ꓙꓳˍ ꓕꓯ ꓐꓲ ꓫꓴꓽ ꓔ ꓟ ꓥꓳ꓿ ꓬꓰ-ꓢꓴ ꓜꓶꓽ ꓠ ꓠꓹ ꓟ ꓐꓱ ꓟ ꓬꓰ-ꓢꓴ ꓔꓯ ꓛꓳ ꓢꓴ ꓢꓴ ꓛꓳꓽ ꓒꓯꓹ ꓐꓴ ꓡꓰ ꓐꓲ ꓫꓴꓽ ꓖꓶˍ ꓟ ꓡꓰ ꓐꓰ ꓠꓬꓲꓸ ꓟꓲ ꓪꓴ-ꓢ ꓟꓲꓽ ꓣꓴ ꓢꓴ ꓪꓴ-ꓢ ꓐꓯ ꓘꓶꓽ ꓗꓪ ꓐꓰ ꓠꓴ ꓮ ꓐꓲ ꓥꓪ ꓔꓯ ꓐꓲ ꓫꓴꓽ ꓖꓶ ꓔꓬ꓿ ꓢꓲꓽ ꓫꓬ ꓟ ꓦ ꓠꓬ ꓠꓴ ꓠꓲꓹ ꓟ ꓠꓯꓸꓼ ꓗꓪ ꓡꓱꓼ ꓖꓶ ꓢꓲ ꓠꓲ ꓠꓬꓲꓸ ꓟꓲ ꓠꓴ ꓪꓽ ꓙꓳ ꓮꓸ ꓫꓵꓹ ꓟꓽ ꓓꓵꓽ ꓙꓽ ꓙꓽ ꓪꓽ ꓘꓴ ꓠꓬ ꓠꓽ ꓡ ꓓꓳ ꓖꓶ ꓟꓽ ꓓꓵꓽ ꓙˍ ꓟ꓿ ꓢꓲꓽ ꓫꓬ ꓟ ꓦ ꓠꓲ ꓠꓴ ꓪꓽ ꓔꓯ ꓮꓽ ꓟꓲ ꓟꓶ ꓘꓶꓻ ꓚꓪ ꓡꓰ ꓫꓸ ꓠꓯ ꓠꓬ ꓪꓽ ꓘꓴ ꓠꓬꓲ ꓗꓪ ꓥ ꓙꓰ ꓠ ꓔ ꓥ꓿ ꓪꓴꓸ ꓡꓰ ꓠꓬ ꓜꓽ ꓟ ꓠꓯ ꓠꓯ ꓣꓳ ꓚꓬꓹ ꓠ ꓔ ꓥ ꓓꓵꓽ ꓙꓽ꓿ ꓪꓴꓸ ꓡꓰ ꓠꓴ ꓔꓯ ꓫꓸ ꓠꓯ ꓐꓱ ꓟ ꓣꓱꓽ ꓓꓰ ꓙꓽ ꓖꓶ ꓠꓹ ꓟ ꓕꓱ ꓡꓱ ꓕꓱ ꓡꓱ ꓐꓰ ꓠꓲꓹ ꓟ ꓠꓯꓸꓼ ꓗꓪ ꓡꓵꓹ ꓔꓴ ꓖꓶ ꓢꓴ ꓪꓽ ꓘꓴ ꓦꓲ ꓗꓪ ꓙꓰ ꓠꓲꓹ ꓫꓵˍ ꓟ ꓠꓲꓹ ꓟ ꓓꓵꓽ ꓡ ꓝꓲ ꓢꓴ ꓪꓴ-ꓢ ꓦ ꓠꓲ ꓠꓴ ꓔꓯ ꓡꓱꓼ ꓖꓶˍ ꓟ ꓑꓶꓸ ꓓꓴ ꓕꓱ ꓪ ꓡꓽ ꓪꓳ ꓫꓵꓽ ꓥꓳ ꓡꓯ꓿ ꓳ ꓟ ꓠꓬ ꓪꓴ-ꓢ ꓐꓯ ꓘꓶ ꓠ ꓠꓹ ꓪ ꓡꓰ ꓝꓲ ꓪꓴ-ꓢ ꓤ ꓠꓱ ꓒꓬꓱꓼ ꓡ ꓝꓲ ꓬꓰ-ꓢꓴ ꓜꓶꓽ ꓠ ꓗꓸ ꓘꓳꓽ ꓠꓹ ꓟ ꓢꓲꓽ ꓫꓬ ꓟ ꓟꓲꓽ ꓬꓰ ꓐ ꓡ ꓝꓲ ꓢꓲꓽ ꓫꓬ ꓟ ꓬꓰ ꓪ ꓡꓰ ꓝꓲ ꓐꓯˍ ꓟ ꓔꓯ ꓟꓳꓸ ꓕꓱ ꓡꓱ ꓣꓳ ꓔꓯ ꓐꓲ ꓫꓴꓽ ꓖꓶ ꓢꓴ ꓠꓬ ꓪꓴ-ꓢ ꓟꓲꓽ ꓬꓰ ꓢꓴˍ ꓐꓰ ꓪꓴ-ꓢ ꓐꓯ ꓘꓶˍ ꓐꓰ ꓢꓲꓽ ꓫꓬ ꓟ ꓗꓪ ꓐꓰ ꓣꓳ ꓔꓯ ꓐꓲ ꓫꓴꓽ ꓖꓶ ꓔꓬ ꓥ ꓪ꓿ ꓠꓴ ꓠꓬ ꓐꓲ ꓫꓴꓽ ꓐꓲ ꓫꓴꓽ ꓥ ꓟꓽ ꓚ ꓠꓴ ꓕꓱ ꓡꓱ ꓓꓵꓽ ꓙꓽ ꓥꓳ ꓐꓯ ꓠꓬ ꓕꓽ ꓗꓶꓸ ꓐꓯ ꓖꓶ ꓮꓽ ꓔꓳ ꓐꓯ ꓘꓽ ꓔꓳ ꓬꓰ ꓟꓸ ꓒ ꓠꓽ ꓚ ꓚꓰꓼ ꓧꓪ ꓠꓲ ꓚ ꓥꓳ ꓕꓳ ꓶ ꓗꓪ ꓐꓳ ꓚꓰꓼ ꓧꓪ ꓠꓲ ꓐꓳ ꓥꓳ꓿ ꓮ ꓔꓯ ꓔꓯ ꓠꓽ ꓗꓶꓸ ꓗꓽ ꓓꓴ ꓥꓳ ꓠꓴ ꓓꓵꓽ ꓙꓽ ꓡ꓿ ꓠꓲꓹ ꓟ ꓠꓯ ꓢꓳ ꓔꓯ ꓠꓲꓹ ꓢꓲ ꓠꓲꓹ ꓜꓳ ꓮ ꓠꓽ ꓡꓲ ꓡꓲ ꓜꓲꓽ ꓟꓽ ꓓ ꓪꓴ-ꓢ ꓤ ꓠꓱ ꓠꓽ ꓕꓲ ꓠꓬꓲ ꓟ ꓠꓯꓸꓼ ꓗꓪ ꓫꓵꓽ ꓧꓪꓹ ꓫꓵꓽ ꓧꓪ ꓟ ꓡꓰ ꓠꓲ ꓫꓵꓽ ꓞꓲ ꓧꓪꓹ ꓖꓽ ꓖꓶ ꓐꓯ ꓓꓴ ꓟ ꓠꓽ ꓥ ꓠꓽ ꓬꓰ-ꓢꓴ ꓑꓶꓸ ꓓꓴ ꓠꓴ ꓮ ꓡꓲ ꓐꓯ ꓡꓰ ꓐꓯ ꓥꓪ ꓠꓽ ꓠꓴ ꓔꓯ ꓠꓲꓹ ꓟ ꓟꓽ ꓢ ꓓꓴ ꓟꓽ ꓙꓳ꓿ ꓠꓴ ꓔꓯ ꓥꓪ ꓖꓽ ꓖꓶ ꓥꓳ꓿ ꓠꓴ ꓔꓯ ꓪꓴꓸ ꓡꓰ ꓟꓽ ꓓꓵꓽ ꓙꓽ꓿ ꓪꓴꓸ ꓡꓰ ꓟꓽ ꓓꓵꓽ ꓙꓽ ꓥꓳ ꓐꓯ ꓠꓯ ꓐꓲ ꓫꓴꓽ ꓟ ꓗꓪ ꓐꓲ ꓫꓴꓽ ꓟꓽ ꓪ ꓬꓰ ꓢꓲ ꓟꓽ ꓠꓲꓹ ꓟ ꓠꓯ ꓠꓲ ꓗꓶꓸ ꓠꓲ ꓠꓲꓹ ꓢꓲꓽ ꓠꓲ ꓮ ꓕꓽ ꓢꓲ ꓠꓲ ꓪꓽ ꓛꓲ ꓟ ꓕꓲ ꓕꓴ ꓝꓱꓽ ꓓꓴ ꓥ ꓕꓱ ꓡꓱ ꓓꓵꓽ ꓙꓽ ꓥꓳ ꓐꓯ ꓠꓽ ꓠꓲ ꓟꓽ ꓐꓲ ꓫꓴꓽ ꓦ ꓑꓶꓸ ꓛꓲ ꓠꓶꓽ ꓠꓱꓸ ꓦꓱꓽ ꓠꓶꓽ ꓬꓰ-ꓢꓴ ꓠꓴ ꓔꓯ ꓜꓶꓽ ꓟꓽ ꓠ ꓕꓱ ꓟ ꓚꓵꓸ ꓔ ꓥ ꓪ꓿ ꓬꓰ-ꓢꓴ ꓟꓽ ꓜꓶꓽ ꓡ ꓠꓬ ꓢ-ꓓꓯ ꓜꓶꓽ ꓡ ꓥꓳ꓿ ꓬꓰ-ꓢꓴ ꓔꓯ ꓟꓽ ꓪꓽ ꓠꓬ ꓢ-ꓓꓯ ꓔꓯ ꓪꓽ ꓡꓰ ꓥꓳ꓿ ꓕꓲ ꓠꓬꓲꓽ ꓟ ꓓꓰꓽ ꓙꓳˍ ꓥ꓿ ꓟ-ꓕꓲ ꓫꓵꓽ ꓕꓱ 13 14 ꓝꓲꓸ ꓗꓪ ꓙ ꓖꓴ ꓠꓬꓲ ꓚꓱꓹ ꓡꓰ ꓙꓳˍ ꓥ꓿ ꓢ ꓚꓱꓹ ꓕꓲ ꓚꓱꓹ ꓟ ꓟꓽ ꓙꓳˍ꓿ ꓟꓴꓽ ꓗꓪ ꓟꓽ ꓙꓰ ꓛꓬꓽ ꓠꓵˍ ꓙꓰ꓾ ꓛꓬꓽ ꓠꓵˍ ꓟꓽ ꓙꓰ ꓟꓴꓽ ꓗꓪ ꓙꓰ꓾ ꓕꓲ ꓠꓬꓲ ꓚꓱꓹ ꓓꓰꓽ ꓥꓳ꓿ ꓖꓳ ꓠꓬꓲ ꓬꓰ-ꓢꓴ ꓔꓯ ꓜꓶꓽ ꓝꓲ ꓠꓹ ꓟ ꓐꓱ ꓢꓲꓽ ꓫꓬ ꓟ ꓦ ꓐꓰ ꓟꓯꓸ ꓡꓰ ꓟ ꓡꓰ ꓐꓲ ꓫꓴꓽ ꓖꓶ ꓡ ꓟ ꓔꓯ ꓢꓪꓸ ꓢꓲ ꓠꓲ ꓟꓽ ꓧ ꓟꓽ ꓜꓳꓽ ꓟ ꓟꓽ ꓙꓲˍ ꓟ ꓮꓽ ꓙꓵ ꓔꓯ ꓫꓬꓻ ꓡꓰ ꓝꓲ ꓡꓯ ꓐꓰ ꓢ ꓘꓶꓽ ꓔꓯ ꓪ ꓥꓳ꓿ ꓡꓲ ꓟ ꓕꓲ ꓟ ꓡꓲ ꓘꓶꓽ ꓕꓲ ꓘꓶꓽ ꓠꓬ ꓐꓲ ꓫꓴꓽ ꓓꓳ ꓡꓰˍ ꓕꓯ ꓬꓰ-ꓢꓴ ꓜꓶꓽ ꓡꓺꓳ ꓙꓳ꓿ ꓡꓴꓽ ꓘꓹ 19 ꓕꓱ 36 ꓝꓲꓸ ꓗꓪ ꓬꓲ ꓪꓽ ꓡꓰ ꓐꓴ ꓞꓶꓽ ꓘꓳꓽ ꓗꓷ ꓠꓬ ꓬꓰ-ꓢꓴ ꓠꓬ ꓕꓳꓼ ꓡ ꓟꓴꓽ ꓓꓯꓽ ꓢꓲ ꓗꓪ ꓜꓶꓽ ꓡꓺꓳ ꓐꓰ ꓢꓷ ꓪ ꓓ꓿ ꓟ-ꓕꓲ 5 ꓕꓱ 8 ꓝꓲꓸ ꓗꓪ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ ꓙꓳ꓿ ꓖꓳ ꓡꓱ ꓥ ꓟ ꓑꓶꓸ ꓓꓴ ꓐꓲ ꓫꓴꓽˍ ꓟ ꓐꓲ ꓫꓴꓽ ꓓꓳ ꓡꓰ ꓕꓯ ꓬꓰ-ꓢꓴ ꓠꓬ ꓕꓳ ꓡ ꓟꓴꓽ ꓓꓯꓽ ꓢꓲ ꓗꓪ ꓜꓲꓻˍ ꓟ ꓡꓰ ꓐꓰ ꓠꓬꓲꓸ ꓟꓲ ꓣꓳꓽ ꓥ ꓟꓲ ꓪꓴ-ꓢ ꓐꓯ ꓘꓶ ꓠ ꓠꓹ ꓢꓲ ꓠꓲꓹ ꓡꓶꓸ ꓢꓲꓽ ꓡꓶꓸ ꓢꓲ ꓠꓲ ꓧꓶꓸ ꓕꓯ ꓫꓱꓹ ꓟ ꓡꓳ ꓗꓷ ꓢꓲ ꓠꓲ ꓠꓲꓹ ꓟ ꓬꓲ ꓫꓵꓽ ꓓꓵꓽ ꓙ ꓚꓱꓹ ꓬꓲ ꓫꓵꓽ ꓧꓹ ꓟ ꓓꓵꓽ ꓙ ꓚꓱꓹ ꓒꓬꓱꓼ ꓡ ꓕꓯ ꓬꓰ-ꓢꓴ ꓠꓬ ꓠꓴ ꓔꓯ ꓜꓶꓽ ꓡ ꓥꓳ꓿ ꓕꓳ ꓡ ꓟꓴꓽ ꓔꓯ ꓜꓶꓻˍ ꓟ ꓡꓰ ꓐꓰ ꓬꓰ-ꓢꓴ ꓠꓴ ꓔꓯ ꓜꓶꓻˍ ꓥꓳ꓿ ꓬꓲ-ꓩꓴ-ꓢꓳ 5 ꓕꓱ 23 ꓝꓲꓸ ꓗꓪ ꓙꓲ-ꓢꓴ ꓠꓬ ꓣꓳ ꓪꓴꓸ ꓓꓵ ꓥ ꓡꓳ꓿ ꓣꓳ ꓠꓬ ꓬꓲ ꓖꓳ ꓓꓱꓽ ꓗꓪ ꓟ ꓡꓯꓼ ꓗꓸ ꓡꓯꓼ ꓟꓲ ꓐꓴ ꓥ ꓪ꓿ ꓣꓳ ꓔꓯ ꓧꓳꓽ ꓪꓴꓸ ꓟꓴ ꓢꓴ꓾ ꓙꓵꓽ ꓙ ꓢꓴ꓾ ꓗꓪꓽ ꓙ ꓢꓴ ꓔꓯ ꓟ ꓠꓬ ꓬꓰ-ꓢꓴ ꓥꓳ ꓙꓳ꓿ ꓖꓳ ꓡꓱ ꓥ ꓟ ꓑꓶꓸ ꓓꓴ ꓬꓰ-ꓢꓴ ꓜꓶꓽ ꓡ ꓕꓯ ꓠꓴ ꓬꓰ-ꓢꓴ ꓔꓯ ꓟꓽ ꓠꓲꓹ ꓠꓵ ꓕꓽ ꓜꓶꓽ ꓞꓲ ꓠꓲꓹ ꓫꓵˍ ꓡ꓿ ꓜꓶꓽ ꓞꓲ ꓠꓲꓹ ꓟꓽ ꓫꓵ꓿ ꓮꓸ ꓟꓴꓽ ꓥ ꓟꓲ ꓖꓳ ꓡꓱ ꓥꓳ꓿ ꓬꓲ ꓢꓲ ꓒꓽ ꓔꓯ ꓗꓹ ꓟ ꓛꓲ ꓮꓽ ꓘꓶꓸ ꓠꓲꓹ ꓢꓲ ꓓꓽ ꓠꓽ ꓠꓴ ꓮꓽ ꓑ ꓕꓬ ꓚꓳ ꓟꓽ ꓓ ꓟ ꓗꓷ ꓢ ꓙꓳ ꓑꓲꓽ ꓠꓲ ꓑꓳ ꓓ ꓑꓳ ꓕꓱ ꓡꓱ ꓬꓰ ꓡ ꓥꓳ ꓡꓰ ꓥ꓿ ꓖꓳ ꓡꓱ ꓥ ꓟꓲ ꓬꓲ ꓢꓲ ꓒꓽ ꓔꓯ ꓮꓽ ꓘꓶꓸ ꓠꓲꓹ ꓠꓵ ꓕꓽ ꓮꓸ ꓟꓴꓽ ꓠꓬ ꓢꓲ ꓡꓲ ꓤ ꓚꓳ ꓐꓳ ꓠꓬꓹ ꓐꓯ ꓡꓰ ꓕꓱ ꓡꓱ ꓠꓬꓹ ꓗꓴ ꓮ ꓡꓲ ꓮ ꓡꓲ ꓢꓲ ꓮꓽ ꓘꓶꓸ ꓜꓶꓽ ꓗꓹ ꓛꓲ ꓟ ꓥ꓿ ꓳ ꓟ ꓠꓬ ꓬꓲ ꓢꓲ ꓒꓽ ꓡꓰ ꓬꓲ ꓔꓯ ꓠꓲꓹ ꓠꓵ꓾ ꓮꓸ ꓟꓴꓽ ꓡꓰ ꓬꓲ ꓔꓯ ꓠꓲꓹ ꓠꓵ꓾ ꓕꓳ ꓡ ꓟꓴꓽ ꓡꓰ ꓬꓲ ꓔꓯ ꓠꓲꓹ ꓠꓵ꓿ ꓠꓬꓲꓸ ꓟꓲ ꓠꓴ ꓐꓰ ꓥꓪ ꓥ ꓟꓲ ꓬꓰ-ꓢꓴ ꓠꓴ ꓔꓯ ꓜꓶꓽ ꓡ ꓕꓯ ꓬꓰ-ꓢꓴ ꓠꓬ ꓠꓴ ꓥꓪ ꓔꓯ ꓠꓲꓹ ꓠꓵ ꓟ ꓑꓶꓸ ꓓꓴ ꓡꓯꓼ ꓐꓳ ꓔꓶꓸ ꓓꓴ ꓗꓪ ꓢꓯꓼ ꓟꓬ ꓖꓶ ꓗꓷꓳ꓿ ꓫꓵꓻ ꓗꓪ ꓛꓲ ꓬꓰ-ꓢꓴ ꓠꓬ ꓠꓴ ꓔꓯ ꓠꓲꓹ ꓠꓵ ꓗꓷꓳ ꓐꓰ ꓚꓵꓸ ꓔ ꓠ ꓗꓹ ꓡꓳ꓿ ꓠꓴ ꓠꓬ ꓠꓲꓹ ꓠꓵ ꓡ ꓖꓶ ꓬꓰ-ꓢꓴ ꓔꓯ ꓠꓴ ꓮ ꓡꓲ ꓕꓲ ꓙꓶꓻ ꓟ ꓠꓲꓹ ꓠꓵ ꓡ꓿ ꓥꓳ ꓢꓲ ꓒꓽ ꓬꓰ-ꓢꓴ ꓥꓪ ꓖꓶ ꓠꓴ ꓔꓯ ꓠꓲꓹ ꓠꓵ ꓡꓳ꓿ ꓬꓳ-ꓦ 14 ꓕꓱ 15 ꓝꓲꓸ ꓗꓪ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓔꓯ ꓠꓴ ꓪꓽ ꓒꓵꓽ ꓛꓳ ꓥꓳ ꓙꓳ꓿ ꓥ ꓠꓲ ꓕꓱ ꓡꓱ ꓬꓰ ꓐꓯ ꓕꓯ ꓬꓰ ꓥꓳ꓿ ꓮꓸ ꓟꓴꓽ ꓕꓯꓽ ꓢꓲ ꓗꓪ ꓬꓰ-ꓢꓴ ꓜꓶꓽ ꓪ ꓡꓰ ꓕꓯ ꓬꓲ ꓠ ꓗꓪ ꓗ ꓮꓸ ꓟꓴꓽ ꓘꓳꓼ ꓓꓻ ꓕꓱ ꓡꓱ ꓙꓳˍ ꓥꓳ꓿ ꓮꓸ ꓟꓴꓽ ꓘꓳꓼ ꓓꓻ ꓟ ꓚꓵ ꓚ ꓔꓶꓸ ꓦ ꓕꓲ ꓛꓱꓽ ꓛꓲ ꓠꓬ ꓡꓯꓽ ꓘꓳˍ ꓖꓰ ꓠ ꓡꓳ꓿ ꓕꓲ ꓛꓱꓽ ꓛꓲ ꓡ ꓠꓬ ꓡꓯꓼ ꓶˍ ꓖꓰ ꓠ ꓡꓳ꓿ ꓕꓱ ꓡꓱ ꓙꓲ ꓕꓲ ꓗꓪ ꓛꓲ ꓡ ꓥ ꓟꓲ ꓕꓲ ꓗꓪ ꓫꓵꓸ ꓫꓵꓸ ꓙꓲ ꓠꓬ ꓕꓽ ꓮꓸ ꓟꓴꓽ ꓜꓶꓽ ꓢꓴ ꓟ ꓠꓬ ꓮ ꓡꓲ ꓬꓰ ꓡ ꓒꓲꓽ ꓤ ꓒꓲꓽ ꓓꓶꓽ ꓡ ꓥꓳ꓾ ꓑ ꓠ ꓓꓶꓽ ꓡ ꓥꓳ ꓟꓽ ꓥ ꓡ꓿ ꓖꓳ ꓡꓱ ꓥ ꓟ ꓑꓶꓸ ꓓꓴ ꓬꓰ-ꓢꓴ ꓜꓶꓽ ꓪ ꓡꓰ ꓠꓬ ꓮꓽ ꓟꓴ ꓮꓽ ꓣꓳ ꓚꓲꓸ ꓥ ꓩꓴ ꓡ ꓥꓳ ꓐꓯ ꓥꓳ ꓐꓯ ꓠꓽ ꓠꓲ ꓮꓽ ꓘꓶꓸ ꓔꓶꓹ ꓐꓯˍ ꓟ ꓬꓲ ꓟꓸ ꓟꓲꓽ ꓥꓳ꓿ ꓚꓳ ꓑꓳꓸ ꓣꓴ ꓘꓴ ꓩꓴ ꓡ ꓥꓳ ꓐꓯ ꓠꓲ ꓕꓽ ꓙꓰˍ ꓟ ꓕꓲ ꓑꓹ ꓠꓲ ꓟꓽ ꓪꓴꓸ ꓠꓬꓲˍ ꓟ ꓐꓯˍ ꓟ ꓕꓲ ꓣꓴ ꓘꓴ ꓩꓴ ꓡ ꓡꓰ ꓕꓲ ꓛꓱꓽ ꓚꓵ ꓕꓲ ꓛꓱꓽ ꓖꓰ ꓕꓲ ꓛꓱꓽ ꓚꓵ ꓕꓲ ꓛꓱꓽ ꓙꓰ ꓣꓳ ꓔꓯ ꓚꓵꓹ ꓚꓳ ꓢꓴ ꓫꓵꓸ ꓚꓳ ꓢꓴ ꓟ ꓠꓽ ꓠꓲ ꓣꓳ ꓔꓯ ꓢꓲ ꓜꓶꓽˍ ꓢꓴ ꓟ ꓜꓶꓽˍ ꓢꓴ ꓟ ꓬꓰ-ꓢꓴ ꓕꓱ ꓕꓲ ꓟ ꓟ ꓥꓳ꓿ ꓕꓳ ꓡ ꓟꓴꓽ ꓔꓯ ꓥ ꓟꓲ ꓖꓳ ꓡꓱ ꓫꓵꓸ ꓚꓳ ꓟ ꓑꓶꓸ ꓓꓴ ꓙꓱ-ꓣꓴ-ꓢ-ꓡꓱ ꓡꓳ ꓒꓱ ꓗꓪ ꓓꓵꓽ ꓡ ꓓꓴ ꓟ ꓥ ꓪ꓿ ꓖꓳ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓬꓰ-ꓢꓴ ꓠꓬ ꓣꓳꓽ ꓓꓯꓽ ꓢꓲ ꓗꓪ ꓜꓶꓽ ꓠꓬꓲꓳ꓿ ꓪꓴꓸ ꓕꓯ ꓬꓰ-ꓢꓴ ꓑꓯꓹ ꓟꓶ ꓡꓰꓳ ꓟꓽ ꓥ ꓡ꓿ ꓠꓬꓲꓸ ꓟꓲ ꓧꓪꓽ ꓖꓳ ꓓꓱ ꓢꓯꓸ ꓔꓬ ꓕꓯ ꓪꓴ-ꓢ ꓐꓯ ꓘꓶ ꓬꓰ-ꓢꓴ ꓠꓬ ꓪꓴ-ꓢ ꓐꓯ ꓘꓶꓽ ꓥ ꓙꓳ꓿ ꓬꓳ-ꓦ ꓕꓳ ꓶ 1 ꓕꓱ 1 ꓝꓲꓸ ꓗꓪ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ꓿ ꓐꓯ ꓘꓶꓽ ꓠꓬ ꓧꓪꓽ ꓖꓳ ꓓꓱ ꓒꓬꓱꓼ ꓡ꓿ ꓖꓳ ꓡꓱ ꓠꓬꓲ ꓪꓴ-ꓢ ꓢꓲꓽ ꓫꓬ ꓕꓳ ꓶ ꓗꓪ ꓙꓳˍ ꓟ ꓡꓰ ꓐꓰ ꓠꓴ ꓥꓪ ꓠ ꓡꓳꓹ ꓒꓵꓽ ꓛꓳ ꓠꓲꓹ ꓡꓶꓸ ꓢꓲꓽ ꓡꓶꓻ ꓠꓬ ꓬꓰ-ꓢꓴ ꓠꓬ ꓠꓴ ꓔꓯ ꓫꓵꓸ ꓚꓳ ꓔꓬ ꓟ ꓥꓳ꓿ ꓥ ꓜꓳꓽ ꓕꓲ ꓑꓹ ꓠꓽ ꓠꓲ ꓔꓯꓹ ꓓꓯ ꓓꓯ ꓠ ꓔ ꓥ ꓠꓴ ꓢꓯꓼ ꓔꓯ ꓩꓴ ꓔ ꓐꓯ ꓓꓯ ꓩꓴ ꓛꓲ꓿ ꓮ ꓟꓽ ꓥ ꓕꓲ ꓑꓹ ꓠꓯ ꓑꓬ ꓐꓽ ꓟ ꓗꓳꓹ ꓔꓲ ꓬꓯꓼ ꓥ ꓐꓯ ꓕꓯ ꓬꓲ ꓐꓲꓽ ꓟ ꓬꓲ ꓐꓲꓽ ꓟ ꓔꓯ ꓐꓲꓽ ꓛꓲ꓿ ꓟꓽ ꓥ ꓐꓯ ꓙꓳ ꓙꓲꓽ ꓡ ꓥꓳ ꓐꓯ ꓪ꓿ ꓡꓯꓽ ꓘꓳ ꓚꓳ ꓠ ꓔ ꓡꓯꓽ ꓶꓸ ꓚꓳ ꓠ ꓔ ꓪꓴ-ꓢ ꓕꓳ ꓶ ꓗꓪ ꓟꓸ ꓔ ꓖꓴ ꓪꓴ-ꓢ ꓤ ꓠꓱ ꓐꓴ ꓮ ꓡꓲ ꓐꓰ ꓦ ꓙ ꓖꓴ ꓗꓪ ꓫꓱꓽ ꓠꓹ ꓟ ꓮꓽ ꓙꓵ ꓟꓸ ꓔ ꓖꓴ ꓓꓴ ꓟ ꓥ ꓪ꓿ ꓮꓳ ꓟ ꓠꓬ ꓡꓲ ꓘꓶꓽ ꓥ ꓪ꓿ ꓥꓪꓽ ꓟ ꓕꓲ ꓟ ꓠꓬ ꓬꓰ-ꓢꓴ ꓬꓲ ꓚꓵ ꓜꓶꓽ ꓟꓶ ꓡꓰˍ ꓟ꓿ ꓮ ꓟꓶ ꓟꓲ ꓠꓯ ꓗꓪ ꓠꓽ ꓠꓲ ꓬꓲ ꓚꓵ ꓠꓽ ꓟꓽ ꓥ꓿ ꓮ ꓟꓶ ꓠꓬ ꓙ ꓟꓳ ꓘꓶꓽ ꓠꓯꓸꓼ ꓗꓪ ꓜꓶꓽ ꓔꓬ ꓟ ꓠꓯ ꓠꓴ ꓬꓰ-ꓢꓴ ꓐꓯ ꓘꓶꓽ ꓔꓯ ꓠ ꓠꓹ ꓕꓽ ꓬꓰ-ꓢꓴ ꓜꓶꓽ ꓔꓬ ꓟ ꓥꓳ꓿ ꓢꓲꓽ ꓫꓬ ꓟ ꓠꓴ ꓠꓯꓸꓼ ꓗꓪ ꓔꓳꓹ ꓠꓷꓼ ꓔ ꓟ ꓥꓳ꓿ ꓖꓳ ꓡꓱ ꓥ ꓟꓲ ꓬꓰ-ꓢꓴ ꓬꓲ ꓚꓵ ꓒꓬꓱꓼ ꓡ ꓟ ꓜꓶꓽ ꓪ ꓡꓰˍ ꓟ ꓔꓯ ꓟꓳꓸ ꓡꓳꓸ ꓠꓬ ꓕꓯ ꓬꓲ ꓖꓳ ꓡꓱ ꓥꓳ꓿ ꓡꓴꓽ ꓘꓹ 19 ꓕꓱ 37 ꓝꓲꓸ ꓗꓪ ꓬꓰ-ꓢꓴ ꓜꓶꓽ ꓟꓶ ꓡꓰˍ ꓕꓯ ꓫꓱꓸ ꓖꓶˍ ꓟ ꓔꓳꓹ ꓜꓳꓽ ꓡꓺꓳ꓿ ꓦꓳ-ꓢ-ꓠ ꓦꓳ-ꓢ-ꓠ ꓢꓲ ꓒꓽ ꓟꓬꓱ ꓗꓪ ꓐꓰ ꓡ ꓢꓴ ꓶꓼ ꓙꓳ ꓫꓱꓹ ꓙꓳ ꓝꓲ ꓮꓽ ꓛꓬ ꓬꓲ ꓒꓬꓽ ꓔꓯꓹ ꓡ ꓐꓴ ꓞꓶꓽ ꓘꓳꓽ ꓡ ꓕꓱ ꓗꓪ ꓘꓳꓽ ꓕꓱ ꓟ ꓖꓳ ꓑꓳꓸ ꓙꓰ ꓠꓬ ꓖꓪ ꓚꓳ ꓖꓳ ꓔꓯꓹ ꓡ ꓠꓬꓲ ꓟꓲ ꓕꓯ ꓘꓳꓽ ꓟꓲ ꓕꓯ ꓘꓳꓽ ꓢꓲ ꓒꓽ ꓟꓲ ꓗꓪ ꓐꓰ ꓡ ꓢꓴ ꓟꓲ-ꓢ-ꓬ ꓚꓱꓹ ꓙ ꓢꓴ ꓚꓱꓹ ꓢꓲ ꓒꓽ ꓶꓼ ꓙꓳ ꓫꓱꓹ ꓙꓳ ꓝꓲ ꓶꓼ ꓙꓳ ꓫꓱꓹ ꓙꓳ ꓝꓲ ꓕꓱ ꓡꓱ ꓘꓴ ꓡ ꓕꓽ ꓕꓳ ꓡ ꓟꓴꓽ ꓠꓸ ꓑꓳ ꓟꓽ ꓑ ꓙꓽˍ ꓡ꓿ ꓕꓳ ꓡ ꓟꓴꓽˍ ꓟꓲ ꓑ ꓙꓽ ꓡꓰꓳ꓿ ꓕꓳ ꓡ ꓟꓴꓽˍ ꓟꓲ ꓗꓹ ꓛꓲ ꓬꓰ-ꓢꓴ ꓔꓯ ꓘꓳꓽ ꓖꓶˍ ꓟ ꓐꓴ ꓞꓶꓽ ꓠꓬ ꓮꓽ ꓟ ꓡꓰ ꓕꓳˍ ꓡ꓿ ꓕꓳ ꓡ ꓟꓴꓽ ꓡꓰ ꓕꓳ ꓪ ꓡꓰꓳ ꓟꓽ ꓥ ꓡ꓿ ꓮꓸ ꓫꓵ ꓪꓴꓸ ꓠꓬꓲ ꓥ ꓡ꓿ ꓬꓰ-ꓢꓴ ꓠꓬ ꓣꓳ ꓔꓯ ꓜꓶꓽˍ ꓟ ꓑꓶꓸ ꓓꓴ ꓬꓲ ꓮ ꓡꓲ ꓗꓪ ꓙꓰˍ ꓠꓬ ꓬꓲ ꓟꓲ ꓓꓳꓽ ꓮ ꓡꓲ ꓙꓳˍ ꓠꓬ ꓣꓳ ꓔꓯˍ ꓟꓲ ꓟꓲ ꓓꓳꓽ ꓟ ꓖꓳ ꓡꓱ ꓛꓵꓽ ꓔꓴ ꓩꓴ ꓡ ꓓꓴ ꓟ ꓥ ꓪ꓿ ꓖꓳ ꓡꓱ ꓥ ꓕꓯ ꓬꓲ-ꓢ-ꓬ 6 ꓕꓱ 1 ꓝꓲꓸ 2 ꓝꓲ ꓠꓯꓸꓼ ꓗꓪ ꓢꓷ-ꓡ-ꓩꓷ ꓐꓴ ꓠꓬ ꓓꓴ ꓡꓯꓼ ꓛꓳ ꓐꓽ ꓙꓳˍ ꓙꓳ꓿ ꓠꓴ ꓪꓽ ꓜꓳ ꓟꓲ ꓠꓯ ꓗꓪ ꓢ ꓐꓽ ꓙꓳ ꓫꓵꓽ ꓡꓰ ꓕꓯ ꓟꓽ ꓟꓴ ꓝꓳ꓿ ꓟꓴꓽ ꓗꓪ ꓕꓯꓽ ꓢꓲ ꓗꓪ ꓪꓴ-ꓢ ꓟꓲꓽ ꓙꓬ ꓗꓪ ꓠꓻ ꓢ ꓡꓴ ꓓꓽ ꓟ ꓫꓱꓸ ꓖꓶ ꓢꓴ ꓜꓴ ꓟ ꓡ ꓛꓳ ꓐꓽ ꓙꓳˍ ꓙꓳ ꓐꓯˍ ꓟ ꓠꓬꓲꓽ ꓐꓽ ꓟ ꓒꓬꓱꓽ ꓟꓯꓼ ꓑꓲꓸ꓾ ꓠꓬꓲꓽ ꓐꓽ ꓟ ꓛꓲ ꓒꓯꓼ ꓑꓲꓸ꓾ ꓠꓬꓲꓽ ꓐꓽ ꓟ ꓐꓬꓱꓽ ꓕꓱ ꓡꓱ ꓬꓰ ꓢꓲ ꓠꓲ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓪꓴ-ꓢ ꓠꓬ ꓢꓲꓽ ꓫꓬ ꓡꓳ ꓐꓰ ꓗꓹ ꓘꓶꓽ ꓛꓲ ꓟꓳꓼ ꓡꓰ ꓛꓶꓽ ꓛꓶꓽ ꓤ ꓛꓶꓽ ꓛꓶꓽ ꓟꓵꓽ ꓓꓴ ꓡ ꓗꓪ ꓛꓲ ꓫꓱꓸ ꓖꓶ ꓠꓬꓹ ꓙꓳ꓿ ꓬꓲ-ꓢ-ꓬ ꓠꓽ ꓪꓴꓸ ꓟ ꓔꓯ ꓟꓳꓻ ꓡꓰ ꓪ꓾ ꓦ ꓐꓲꓽ ꓗꓪ ꓙꓳ ꓟꓳꓻ ꓡꓰ ꓪ ꓕꓽ ꓮ ꓠꓽ ꓠꓬꓲꓸ ꓟꓬ ꓪꓴ-ꓢ ꓔꓯ ꓟꓳꓻ ꓫꓬꓼ ꓫꓵꓻ ꓡ ꓐꓷˍ ꓥꓳ ꓐꓯ ꓢꓲ ꓬꓲ ꓮꓽ ꓘꓶꓸ ꓙꓽ ꓫꓸ ꓡꓰꓳ꓿ ꓪꓴ-ꓢ ꓠꓬ ꓬꓲ ꓙꓵꓽ ꓠꓬꓲꓸ ꓕꓲ ꓗꓪ ꓔꓬ ꓢꓲ ꓠꓲ ꓚꓳ ꓡꓳ ꓡꓳ ꓗꓪ ꓠꓬ ꓓꓴ ꓡꓯꓼ ꓛꓳ ꓐꓽ ꓙꓳ ꓢꓴ ꓣꓳ ꓟ ꓪꓴꓽ ꓪꓴꓽ ꓢꓯꓼ ꓣꓳ-ꓠ ꓟꓲ ꓠꓯ ꓗꓪ ꓠꓽ ꓢꓯꓼ ꓢ ꓢꓯꓼ ꓡꓰ ꓡꓰ ꓗꓪ ꓗꓴꓸ ꓥ꓿ ꓢꓯꓼ ꓠꓽ ꓮ ꓠꓬꓲ ꓫꓵꓽ ꓖꓪ ꓡꓰ ꓟꓽ ꓢꓲ ꓢꓯꓼ ꓞꓲ ꓢꓯꓼ ꓗꓪ ꓛꓲ ꓖꓪ ꓡꓰ ꓣꓳ ꓟꓽ ꓢꓷ꓿ ꓠꓽ ꓢ ꓡꓳ ꓬꓲ ꓫꓵꓹ ꓙꓵꓽ ꓐꓯ ꓖꓴ ꓟꓽ ꓓ꓿ ꓓꓵꓽ ꓙ ꓟꓶ ꓟꓶ ꓪꓴ-ꓢ ꓔꓯ ꓗꓹ ꓛꓲ ꓛꓲ ꓫꓱꓸ ꓖꓶˍ ꓥ ꓙꓳ꓿ ꓠꓬꓲ ꓟꓲꓽ ꓣꓳ ꓠꓬ ꓙꓲ-ꓢꓴ ꓬꓲ ꓟꓯꓸ ꓡꓰ ꓟ ꓟꓳꓻ ꓖꓶ ꓓꓴ 3 ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓝꓲˍ ꓥꓳ ꓙꓳ꓿ ꓬ-ꓗꓴ ꓬꓲ ꓟꓽ ꓟ ꓠꓯ ꓥꓪ ꓤ ꓕꓱ ꓠꓬꓲꓽ ꓣꓳ ꓟ ꓔꓯ ꓡꓯꓽ ꓘꓳ ꓕꓲ ꓣꓳ ꓡꓯꓼ ꓶꓸ ꓕꓲ ꓣꓳ ꓔꓬ ꓝꓲ ꓡꓯ ꓠꓴ ꓪ ꓔꓲ ꓣꓱꓽ ꓡ ꓕꓽ ꓐꓯˍ ꓟ ꓡꓰ ꓐꓰ ꓠꓬꓲꓸ ꓟꓲ ꓬꓲ ꓫꓵꓽ ꓗꓪ ꓐꓰ ꓪꓴꓻ ꓔ ꓟ ꓬꓲ ꓔꓯ ꓙꓵꓻ ꓢꓴ ꓐꓴ ꓬꓲ ꓟꓯꓸ ꓡꓰ ꓟ ꓐꓴ ꓠꓬ ꓕꓲ ꓛꓳꓽ ꓕꓲ ꓑ ꓐꓰ ꓕꓲ ꓛꓳꓽ ꓑ ꓐꓰ ꓖꓶ ꓙꓵꓽ ꓠꓬꓲꓸ ꓕꓲ ꓗꓪ ꓙꓵꓽ ꓪꓴꓸ ꓛꓳꓽ ꓤ ꓘꓳꓹ ꓠꓬꓲ ꓳꓸ ꓠꓬꓲ ꓠꓬ ꓬꓰ-ꓢꓴ ꓠꓬ ꓬꓲ ꓔꓱꓽ ꓫꓵ ꓗꓪ ꓔꓬ ꓕꓱ ꓡꓱ ꓔꓬ ꓤ ꓠꓽ ꓓꓴ ꓡꓯꓼ ꓛꓳ ꓐꓽ ꓙꓳ ꓢꓴ ꓜꓲ ꓟ ꓗꓪ ꓶꓻ ꓤ ꓶ ꓙꓱ ꓚꓳ ꓔꓬ ꓢꓲ ꓟꓲ ꓠꓯ ꓗꓪ ꓟꓽ ꓑ ꓙꓽ ꓠꓬꓲ ꓫꓵꓽ ꓠꓻ ꓢ ꓡꓳ ꓬꓲ ꓫꓵꓹ ꓬꓲ ꓙꓵꓽ ꓫꓱꓸ ꓖꓶ ꓡ ꓕꓽ ꓠꓴ ꓟꓽ ꓑꓯꓹ ꓟꓶ ꓡ꓿ ꓙꓲ-ꓢꓴ ꓑꓯꓹ ꓟꓶ ꓚꓱꓹ ꓐꓯ ꓕꓯ ꓬꓰ-ꓢꓴ ꓔꓯ ꓫꓱꓸ ꓖꓶ ꓕꓽ ꓣꓳ ꓖꓶ ꓙꓵꓽ ꓠꓬꓲꓸ ꓕꓲ ꓗꓪ ꓔꓬ ꓥꓳ ꓡꓯ꓿ ꓟꓯꓸ ꓡꓰ ꓟ ꓒꓬꓱꓼ ꓡ ꓣꓳ ꓖꓶ ꓟꓯꓼ ꓪ ꓔꓲ ꓟ ꓥꓳ ꓡꓯ꓿ ꓬꓰ-ꓢꓴ ꓠꓬ ꓪ ꓔꓲ ꓒ ꓪ ꓔꓲ ꓟ ꓡꓰ ꓐꓰ ꓕꓱ ꓡꓱ ꓐꓰ ꓕꓲ ꓞꓲꓼ ꓕꓲ ꓑ ꓑꓯꓹ ꓟꓶˍ ꓟ ꓚꓱꓹ ꓗꓪ ꓥ ꓟꓲ ꓕꓱ ꓡꓱ ꓔꓲ ꓥ꓿ ꓛꓳ ꓒꓯꓹ ꓐꓴ ꓖꓳ ꓠꓬꓲ ꓠꓬꓲꓸ ꓟꓲ ꓣꓳ ꓦ ꓡꓱ ꓔꓬ ꓟ ꓠꓱꓸ ꓐꓯꓼ ꓦ ꓡꓱ ꓚꓱꓹ ꓡꓰ ꓐꓰ ꓟꓽ ꓗꓹ꓿ ꓟꓲ ꓠꓯ ꓗꓪ ꓠꓽ ꓦ ꓡꓱ ꓚꓱꓹ ꓠꓽ ꓬꓲ ꓟꓶꓽ ꓬꓲ ꓔꓴ ꓐꓯ ꓖꓴ ꓟꓽ ꓓ꓿ ꓟꓲꓽ ꓟꓲ ꓔꓯ ꓦ ꓡꓱ ꓥꓳ ꓙꓳ꓿ ꓟꓲꓽ ꓟꓲ ꓠꓴ ꓟꓽ ꓙꓳˍ ꓠꓬ ꓥꓪ ꓠꓴꓽ ꓮꓸ ꓫꓵ ꓟꓽ ꓒꓬꓱꓼ ꓡ꓿ ꓬꓲꓻ ꓙꓬ ꓔꓯ ꓦ ꓡꓱ ꓥꓳ ꓙꓳ꓿ ꓬꓲꓻ ꓙꓬ ꓠꓴ ꓟꓽ ꓓꓳ ꓠꓬ ꓥꓪ ꓠꓴꓽ ꓢꓯꓸ ꓔꓬ ꓟꓽ ꓐ ꓡ꓿ ꓪꓽ ꓚꓲ ꓡꓳ ꓘꓳ ꓢꓲ ꓘꓴꓽ ꓶꓻ ꓘꓴꓽ ꓮꓸ ꓫꓵ ꓔꓯ ꓦ ꓡꓱˍ ꓠꓲ ꓬꓲ ꓖꓳ ꓳꓸ ꓟ ꓪꓴ-ꓢ ꓡꓰ ꓟꓲ ꓢꓲ ꓪꓴ-ꓢ ꓬꓲ ꓚꓰꓼ ꓔꓳ ꓤ ꓐꓴ ꓢꓯ ꓟꓲ ꓟꓲ ꓙꓳ ꓡꓯ ꓐꓯ ꓤ ꓙꓳ ꓡꓳ꓿ ꓠꓬ ꓬꓲ ꓚꓰꓼ ꓒ ꓟ ꓔꓯ ꓟꓽ ꓕꓲ ꓡꓰ ꓥꓳ ꓢꓯ ꓬꓲ ꓡꓯꓼ ꓟꓲ ꓔꓯ ꓕꓲ ꓦ ꓡꓱ ꓠꓬ ꓔ ꓫꓵꓸ ꓟꓲ ꓙꓲ ꓗꓪ ꓟ ꓙꓳ ꓢ-ꓓꓯ ꓐꓰ ꓕꓲ ꓪꓺꓼ ꓛꓬꓼ ꓟꓵꓽ ꓗꓪ ꓫꓸ ꓙꓵˍ ꓟ ꓕꓲ ꓥ ꓪ꓿ ꓖꓳ ꓡꓱ ꓠꓬꓲ ꓠꓬꓲꓸ ꓟꓲ ꓣꓳ ꓠꓬ ꓖꓳ ꓟ ꓔꓯ ꓙꓽ ꓖꓰ ꓢꓲ ꓠꓲ ꓪꓴ-ꓢ ꓡꓯꓼ ꓟꓲ ꓔꓯ ꓘꓳ ꓙꓰ ꓢꓲ ꓠꓲ ꓪꓴ-ꓢ ꓬꓰ-ꓢꓴ ꓪꓴ-ꓢ ꓤ ꓔꓲ ꓬꓰ-ꓢꓴ ꓔꓯ ꓕꓱ ꓡꓱ ꓝꓱꓺ ꓟꓶ ꓡꓰ ꓕꓲ ꓠꓬꓲ ꓟ ꓠꓬ ꓪꓴ-ꓢ ꓔꓯ ꓫꓱꓸ ꓖꓶˍ ꓟ ꓣꓳ ꓔꓯ ꓫꓱꓸ ꓖꓶ ꓬꓯꓼ ꓡꓰꓳ꓿ ꓟꓴ ꓖꓶ ꓓꓴ 21 ꓕꓱ 3 ꓝꓲꓸ ꓗꓪ ꓢ ꓖꓪ ꓑꓶꓸ ꓡꓰˍ ꓟ ꓦꓬꓼ ꓠꓬꓲ ꓗꓪ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ ꓙꓳ꓿ ꓪꓴ-ꓢ ꓣꓳ ꓠꓯꓸꓼ ꓗꓪ ꓔꓬ ꓡ꓾ ꓮ ꓟꓶ ꓮꓽ ꓟꓲ ꓢꓲꓽ ꓫꓬ ꓟ ꓣꓳ ꓠꓯꓸꓼ ꓗꓪ ꓔꓬ ꓥꓳ ꓡꓯ꓾ ꓪꓴ-ꓢ ꓐꓯ ꓘꓶ ꓣꓳ ꓠꓯꓸꓼ ꓗꓪ ꓔꓬ ꓥꓳ ꓡꓯ꓾ ꓪꓴ-ꓢ ꓣꓳ ꓠꓯꓸꓼ ꓗꓪ ꓚꓵ ꓚꓵ ꓔꓬ ꓡ ꓕꓽ ꓪꓴ-ꓢ ꓟꓲ ꓓꓳꓽ ꓟ ꓣꓳ ꓑꓯꓹ ꓟꓶ ꓡꓰꓳ꓿ ꓙꓲ-ꓢꓴ ꓟꓲ ꓓꓳꓽ ꓣꓳ ꓑꓯꓹ ꓟꓶ ꓡꓰꓳ꓿ ꓬꓲ ꓔꓯ ꓫꓱꓸ ꓖꓶˍ ꓟ ꓣꓳ ꓔꓯ ꓫꓱꓸ ꓖꓶ ꓬꓯꓼ ꓡꓰꓳ꓿ ꓖꓪ ꓡꓰ ꓥ ꓟ ꓑꓶꓸ ꓓꓴ ꓥ ꓟꓴꓽ ꓗꓪ ꓝꓲ ꓓꓴ ꓚꓬꓹ ꓐꓯ ꓢ ꓖꓪ ꓡꓰ ꓗꓷ ꓡ ꓟ ꓦꓬꓼ ꓠꓬꓲ ꓗꓪ ꓡ ꓥ ꓠꓽ ꓒꓲ ꓩꓴ ꓠꓲ ꓓꓵꓽ ꓙ ꓟꓶ ꓫꓵ ꓡ ꓠꓹ ꓠꓱꓸ ꓦꓱꓽ ꓗꓪ ꓚꓳ ꓚꓰꓼ ꓔ ꓟ ꓮꓸ ꓫꓵ ꓐꓯ ꓟꓽ ꓓ ꓟ ꓡ ꓞꓳ ꓔꓯ ꓣꓴ ꓪꓴ-ꓢ ꓐꓰ ꓕꓲ ꓪꓽ꓾ ꓬꓰ-ꓢꓴ ꓐꓰ ꓕꓲ ꓪꓽ ꓫꓱꓸ ꓖꓶ ꓠ ꓗꓹ ꓬꓲ ꓢꓲ ꓠꓲ ꓮ ꓬꓲ ꓐꓯ ꓠꓲ ꓓꓵꓽ ꓙ ꓟꓶ ꓟꓶ ꓳ ꓠꓬꓲ ꓠꓬ ꓔꓬ ꓡ ꓕꓲ ꓠꓬꓲ ꓟ ꓠꓽ ꓡ ꓛꓶ ꓛꓶ ꓠꓲ ꓗꓷ ꓡꓰ ꓥꓳ꓿ ꓓꓵꓽ ꓙ ꓟꓶ ꓠꓲ ꓗꓷ ꓡꓰ ꓥꓳ꓿ ꓖꓳ ꓡꓱ ꓠꓬꓲ ꓣꓳ ꓦ ꓡꓱ ꓔꓬ ꓟ ꓣꓳ ꓪꓴ-ꓢ ꓠꓽ ꓣꓳ ꓣꓳ ꓤ ꓔꓯ ꓦ ꓡꓱ ꓫꓵ ꓟ ꓥ꓾ ꓦ ꓦ ꓤ ꓔꓯ ꓦ ꓡꓱ ꓫꓵ ꓟ ꓥ꓾ ꓚꓵ ꓚꓵ ꓒꓬꓱꓼ ꓡ ꓠ ꓔ ꓟ ꓐꓰ ꓚꓵ ꓚꓵ ꓪꓴ-ꓢ ꓡꓰ ꓟꓳꓸ ꓙ ꓔ ꓟ ꓙ ꓟꓳ ꓘꓶꓽ ꓑꓶꓸ ꓓꓴ ꓣꓳ ꓥꓳ ꓡꓳ ꓢꓲ ꓕꓱ ꓡꓱ ꓠꓻ ꓡꓰ ꓠꓬꓲꓸ ꓟꓲ ꓕꓱ ꓗꓪ ꓠꓻ ꓢꓲ ꓠꓲ ꓪꓽ ꓘꓴ ꓠꓬꓲ ꓗꓪ ꓡꓻ ꓢꓴ ꓡꓰ ꓙꓳˍ ꓐꓷˍ ꓥꓳ꓿ ꓮꓽ ꓘꓶꓹ ꓪꓴꓽ ꓧꓶˍ ꓥ ꓟꓲ ꓦꓲ ꓟꓶ ꓟꓶ ꓔ ꓢꓲ ꓡꓻ ꓢꓴˍ ꓟꓲ ꓙꓳˍ ꓐꓷˍ ꓥꓳ꓿ ꓮ ꓡꓲ ꓥ ꓡꓲ ꓥ ꓥꓪ ꓪꓴ-ꓢ ꓔꓯ ꓥꓪ ꓫꓱꓸ ꓖꓶ꓾ ꓥꓪ ꓪꓴ-ꓢ ꓔꓯ ꓥꓪ ꓔꓲ ꓖꓶ ꓐꓯ ꓢꓲ ꓠꓲ ꓕꓱ ꓡꓱ ꓓꓵꓽ ꓙꓽ ꓢꓲ ꓬꓰˍ ꓟ ꓠꓬ ꓢ ꓖꓪ ꓣꓳ ꓠꓬ ꓙꓲ-ꓢꓴˍ ꓐꓰ ꓒ ꓕꓲ ꓗꓪ ꓬꓲ ꓟꓲ ꓓꓳꓽ ꓑꓯꓹ ꓟꓶ ꓡꓰ ꓓꓴ ꓕꓳ ꓡ ꓟꓴꓽ ꓟ ꓮꓸ ꓫꓵ ꓟꓽ ꓒꓵꓽˍ ꓟ ꓙꓱꓽ ꓤ ꓥ ꓥ ꓟꓲ ꓬꓰ-ꓢꓴ ꓜꓶꓽ ꓡ ꓕꓽ ꓮꓸ ꓓꓲꓽ ꓒꓵꓽˍ ꓟ ꓫꓱꓸ ꓖꓶ ꓒꓵꓽˍ ꓟ ꓟꓲ ꓓꓳꓽ ꓖꓶ ꓒꓵꓽˍ ꓟ ꓒꓬꓱꓼ ꓡꓳ꓿ ꓖꓳ ꓡꓱ ꓥ ꓟ ꓑꓶꓸ ꓓꓴ ꓛꓳ ꓒꓯꓹ ꓐꓴ ꓣꓳ ꓦ ꓡꓱˍ ꓟ ꓦ ꓦ ꓟꓽ ꓥ꓿ ꓮꓽ ꓔꓳ ꓕꓽ ꓓꓵꓽ ꓙ ꓠꓴ ꓪꓽ ꓙꓳ ꓥ ꓠꓲ ꓕꓱ ꓡꓱ ꓓꓵꓽ ꓙ ꓥ꓿ ꓪꓴ-ꓢ ꓣꓱꓽ ꓛꓰ ꓔꓯ ꓫꓸ ꓟꓴ ꓐꓯˍ ꓟ ꓠꓬ ꓟꓲꓽ ꓟꓲ ꓦ ꓐ ꓔꓯ ꓫꓸ ꓟꓴ ꓐꓯˍ ꓟ ꓬꓲ ꓟꓸ ꓟꓲꓽ ꓥ꓿ ꓟꓲꓽ ꓟꓲ ꓦ ꓐ ꓟ ꓪꓴ-ꓢ ꓣꓱꓽ ꓛꓰ ꓗꓪ ꓐꓰ ꓣꓳ ꓔꓯ ꓚꓰꓼ ꓢꓲ ꓖꓶ ꓔ ꓥꓳ꓿ ꓬꓲꓻ ꓙꓬ ꓖꓶ ꓪꓴ-ꓢ ꓚꓰꓼ ꓔ ꓥꓳ꓿ ꓟꓴꓽ ꓗꓪ ꓐ ꓖꓶ ꓡ ꓟ ꓪꓴ-ꓢ ꓣꓱꓽ ꓛꓰ ꓥꓳ꓿ ꓣꓱꓽ ꓛꓰ ꓔꓯ ꓫꓵꓽ ꓫꓸ ꓟꓴ ꓠꓬꓲ ꓣꓱꓽ ꓛꓰ ꓢꓲ ꓒꓽ ꓟ ꓔꓯ ꓜꓽ ꓔꓲꓸ ꓖꓶ ꓢꓴ ꓬꓲ ꓚꓰ ꓟ ꓔꓯ ꓪꓴ-ꓢ ꓔꓯ ꓫꓸ ꓟꓴ ꓐꓯ ꓡꓯ꓿ ꓟꓽ ꓥ ꓢꓲ ꓠꓲ ꓦ ꓦ ꓐꓯ ꓪꓴ-ꓢ ꓣꓱꓽ ꓛꓰ ꓔꓯ ꓫꓸ ꓟꓴ ꓕꓲ ꓟ ꓬꓲ ꓠꓶ ꓟ ꓠꓬꓲ ꓪꓴ-ꓢ ꓔꓯ ꓗꓪ ꓟꓽ ꓙꓲ ꓬꓰ ꓠꓯ ꓟꓯꓼ ꓟꓯꓼ ꓐꓰ ꓠꓲ ꓬꓲ ꓟꓶ ꓕꓳ ꓢꓲ ꓠꓲ ꓧꓪ ꓛꓲ ꓡ ꓮ ꓡꓲ ꓚ ꓟ ꓠ ꓠꓹ ꓐꓰ ꓕꓱ ꓚ ꓟ ꓡꓰ ꓔꓯ ꓔꓯ ꓟꓯꓼ ꓕꓱ ꓪ ꓡꓰ ꓐꓰ ꓪꓴ-ꓢ ꓣꓱꓽ ꓛꓰ ꓔꓯ ꓫꓸ ꓟꓴ ꓪꓴ ꓟ ꓟꓽ ꓜꓳ꓿ ꓚꓵ ꓚꓵ ꓐꓯ ꓥꓳ ꓐꓯ ꓠꓬꓲ ꓠꓬꓲ ꓣꓱꓽ ꓛꓰ ꓢꓴ ꓒꓽ ꓟ ꓔꓯ ꓤ ꓔꓲꓸ ꓖꓶ ꓡ ꓢꓴ ꓬꓲ ꓚꓰ ꓟ ꓔꓯ ꓪꓴ-ꓢ ꓔꓯ ꓫꓸ ꓟꓳ ꓕꓱ ꓟ ꓡ ꓠꓲ ꓠꓻ ꓐ ꓕꓲ ꓪꓴ-ꓢ ꓖꓶ ꓗꓹ ꓛꓲ ꓥ꓿ ꓮꓽ ꓔꓳ ꓦꓯꓸ ꓦꓯꓸ ꓐꓰ ꓠꓲ ꓐꓯ ꓦꓯꓸ ꓦꓯꓸ ꓮꓽ ꓕꓱ ꓗꓹ ꓓꓴ ꓟꓽ ꓥ꓿ ꓠꓬꓲꓸ ꓟꓲ ꓣꓳ ꓠꓬ ꓜꓶꓸ ꓜꓶꓸ ꓡꓰ ꓪꓴ-ꓢ ꓔꓯ ꓦ ꓡꓱ ꓟ ꓗꓪ ꓬꓰ ꓠ ꓕ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓗꓷ ꓟ ꓕꓱ ꓟ ꓠꓽ ꓠꓲ ꓠꓴ ꓬꓰ-ꓢꓴ ꓜꓶꓽ ꓟꓶ ꓡꓰ ꓕꓯ ꓕꓳ ꓡ ꓟꓳꓽ ꓟꓲ ꓟꓲ ꓓꓳꓽ ꓙꓳ ꓡ꓿ ꓠꓬꓲꓸ ꓟꓲ ꓣꓳ ꓟꓲ ꓠꓯ ꓞꓳ ꓤ ꓥ ꓟꓲ ꓚꓰꓼ ꓢꓴ ꓥ ꓟꓲ ꓬꓰ-ꓢꓴ ꓠꓲ ꓡꓯꓽ ꓘꓳ ꓚꓵꓽ ꓠꓬ ꓡꓯꓽ ꓘꓳ ꓙꓰ꓾ ꓡꓯꓼ ꓶꓸ ꓚꓵꓽ ꓠꓬ ꓡꓯꓼ ꓶꓸ ꓙꓰ꓿ ꓮ ꓡꓲ ꓮ ꓡꓲ ꓐꓯ ꓠꓬ ꓖꓳ ꓡꓱ ꓠ ꓠꓹ ꓒꓵꓽ ꓛꓳˍ ꓟ ꓗꓪ ꓐꓰ ꓢꓲˍ ꓡꓰ ꓬꓰ-ꓢꓴ ꓜꓶꓽ ꓐ ꓡ꓿ ꓖꓳ ꓕꓯ ꓠꓬ ꓬꓰ-ꓢꓴ ꓜꓶꓽ ꓟꓶ ꓡꓰ ꓕꓯ ꓕꓲ ꓞꓲꓼ ꓕꓲ ꓑ ꓗꓹ ꓛꓲ ꓡꓳꓹ ꓟꓽ ꓗꓴˍ ꓟ ꓗꓪ ꓕꓲ ꓞꓲꓼ ꓕꓲ ꓑ ꓢꓯꓸ ꓔꓬ ꓟ ꓗꓪ ꓣꓳ ꓙꓰ ꓓꓴ ꓥ꓿ ꓪꓴꓸ ꓕꓯ ꓬꓰ-ꓢꓴ ꓟꓽ ꓜꓶꓽ ꓟꓶ ꓢꓴ ꓣꓴ ꓟ ꓬꓰ-ꓢꓴ ꓔꓯ ꓟꓽ ꓙꓵꓻ ꓢꓴ ꓣꓴ ꓟ ꓮ ꓡꓲ ꓗ ꓡ ꓢ-ꓓꓯ꓾ ꓢ-ꓓꓯ ꓜꓶꓽ ꓖꓰ ꓟ ꓕꓲ ꓥꓳ꓿ ꓢ-ꓓꓯ ꓠꓲ ꓜꓶꓽ ꓡ ꓕꓽ ꓠꓴ ꓔꓯ ꓙꓵꓽ ꓗ ꓟꓽ ꓙꓳ ꓬꓰ ꓠꓲ ꓓꓶꓽ ꓢꓰꓼ ꓡ ꓟ ꓕꓲ ꓥꓳ꓾ ꓔꓶꓸ ꓢꓰꓼ ꓡ ꓟ ꓕꓲ ꓥꓳ꓿ ꓖꓳ ꓡꓱ ꓖꓶ ꓫꓵꓻ ꓫꓵꓻ ꓟꓽ ꓠ ꓛꓬꓼ ꓟꓵꓽ ꓗꓪ ꓠꓽ ꓫꓵꓻ ꓓꓴ ꓟꓽ ꓙꓳ꓿ ꓖꓳ ꓡꓱ ꓥ ꓟ ꓑꓶꓸ ꓓꓴ ꓮ ꓡꓲ ꓥ ꓟꓲ ꓣꓳ ꓙꓲ ꓚꓱꓹ ꓕꓱ ꓟ ꓔꓯ ꓠꓬ ꓮ ꓡꓲ ꓔ ꓖꓶ ꓡꓳꓹ ꓗꓪ ꓛꓲ ꓩꓴ ꓡꓯ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓛꓲ ꓪꓽ ꓘꓴ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓘꓶꓸ ꓫꓸ ꓟꓳ ꓪ꓿ ꓠꓴ ꓠꓽ ꓥꓪ ꓠꓴꓽ ꓟꓲ ꓠꓯ ꓞꓳ ꓤ ꓕꓳ ꓡ ꓟꓳꓽ ꓢꓲ ꓟꓽ ꓞꓲ ꓟꓽ ꓒꓵꓽˍ ꓟ ꓡ ꓞꓳ꓾ ꓠꓲꓽ ꓪ ꓔꓲ ꓠꓲ ꓞꓳꓹ ꓢꓰꓼˍ ꓟ ꓡ ꓞꓳ ꓔꓯ ꓠꓴ ꓠꓲ ꓒꓶꓻ ꓖꓶ ꓡ ꓢꓲ ꓠꓴ ꓔꓯ ꓮꓽ ꓐꓽ ꓐꓹ ꓐ ꓘꓴ ꓐ ꓡ ꓪ꓿ ꓖꓳ ꓡꓱ ꓠꓬꓲ ꓠꓴ ꓘꓴ ꓠꓴ ꓠꓲ ꓥꓪ ꓠꓴꓽ ꓔꓯ ꓒꓶꓻ ꓖꓶ ꓡ ꓟ ꓡꓰ ꓐꓰ ꓐꓲ ꓫꓴꓽ ꓢꓴ ꓔꓯˍ ꓟꓲ ꓐꓲ ꓫꓴꓽ ꓝꓲ꓾ ꓠꓲꓹ ꓡꓶꓸ ꓠ ꓗꓹ ꓟꓲ ꓠꓲꓹ ꓡꓶꓸ ꓝꓲ ꓡꓯ꓿ ꓖꓳ ꓡꓱ ꓢꓲ ꓠꓲ ꓢ ꓖꓪ ꓢꓲ ꓒꓽ ꓠꓴ ꓠꓴ ꓐꓰ ꓕꓲ ꓞꓲꓼ ꓕꓲ ꓑ ꓟꓯꓸ ꓡꓰ ꓒ ꓟꓯꓸ ꓡꓰ ꓟ ꓡꓰ ꓐꓰ ꓢꓪꓸ ꓢꓲ ꓠꓲ ꓑꓯꓹ ꓟꓶ ꓡꓰ ꓟ ꓡꓰ ꓐꓰ ꓑꓯꓹ ꓟꓶ ꓡꓰ ꓗꓪ ꓛꓲ ꓥꓪ ꓠꓴꓽ ꓕꓲ ꓣꓳ ꓡꓰ ꓕꓲ ꓣꓳ ꓔꓯ ꓠꓴ ꓢꓲꓽ ꓫꓬ ꓟ ꓟꓲꓽ ꓬꓲꓻ ꓢꓲ ꓠꓲ ꓮ ꓡꓲ ꓥ ꓟꓲ ꓐꓯ ꓘꓶꓽ ꓕꓱ ꓟ ꓠꓯꓸꓼ ꓗꓪ ꓦ ꓗꓪ ꓢꓲ ꓢꓲˍ ꓡꓰ ꓠꓴ ꓚꓱꓹ ꓗꓪ ꓫꓱꓽ ꓙꓰ ꓐ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿